ꓬꓰ-ꓢꓴ ꓦꓵꓻ ꓦ ꓐ ꓟꓯ-ꓣꓲ ꓘꓲ-ꓢꓲ-ꓟ-ꓢꓲ ꓦꓬꓼ ꓠꓬꓲ ꓗꓪ ꓮꓽ ꓙꓵ ꓢꓴ ꓔꓯ ꓧꓪ ꓧꓪ꓿ ꓦ ꓐ ꓕꓱ ꓕꓲ ꓟ ꓠꓬ ꓞꓳ ꓫꓵꓽ ꓞꓳ ꓙꓲꓽ ꓮꓽ ꓘꓶꓸ ꓠꓲꓹ ꓒꓴ ꓗꓹ ꓛꓲˍ ꓟ ꓟꓯ-ꓣꓲ ꓘꓲ-ꓢꓲ-ꓟ-ꓢꓲ ꓐꓯ ꓢꓲ ꓠꓬꓲ ꓪꓴ-ꓢ ꓡꓰ ꓫꓱꓸ ꓖꓶˍ ꓟ ꓪꓴꓸ ꓓꓴ ꓕꓱꓼˍ ꓟ ꓦ ꓐ ꓥꓳ꓿ ꓑꓮꓲ ꓬꓰ-ꓢꓴ ꓥ ꓟꓲ ꓡꓯꓽ ꓫꓵ ꓬꓰ ꓔꓬ꓾ ꓬꓲ ꓖꓴ ꓢꓴ ꓥ ꓟꓲ ꓡꓯꓽ ꓫꓵ ꓬꓰ ꓓꓳ ꓡꓰ ꓔꓬ꓿ ꓖꓳ ꓟ ꓑꓳꓸ ꓓꓴ ꓠꓬꓲ ꓦ ꓐ ꓕꓱ ꓕꓲ ꓟ ꓠꓬ ꓡ ꓞꓳ ꓐꓱ ꓶ ꓮꓽ ꓘꓶꓸ ꓬꓲ ꓒꓵꓽ ꓒꓵꓽˍ ꓟ ꓦ ꓐ ꓕꓲ ꓟ ꓥ꓾ ꓦꓬꓼ ꓠꓬꓲ ꓕꓲ ꓟ ꓥ ꓐꓰ ꓕꓱ ꓡꓰ ꓚꓲ ꓛꓬ ꓥ ꓟꓲ ꓖꓳ ꓡꓱ ꓓꓵꓽ ꓙˍ ꓥ꓿ ꓮ ꓡꓲ ꓠꓬꓲ ꓕꓱ ꓗꓪ ꓣꓳ ꓮꓽ ꓢꓳ ꓟꓸ ꓒ ꓡꓰ ꓓꓳꓹ ꓟꓴ ꓟꓴꓽ ꓖꓪ ꓧꓳꓽ ꓖꓶ ꓡ ꓕꓯ ꓮꓽ ꓘꓶꓸ ꓠꓲꓹ ꓘꓪ ꓫꓸ ꓬꓰ-ꓢꓴ ꓟꓲ ꓠꓯ ꓗꓪ ꓡꓰ ꓐꓰ ꓦꓵꓻ ꓡ ꓟ ꓥ꓿ ꓤ ꓟꓲ ꓡꓯꓸ ꓚꓵ ꓟ ꓡꓰ ꓡꓰ ꓦꓵꓻ ꓡ ꓟ ꓔꓯ ꓟꓳꓸ ꓣꓳ ꓮꓽ ꓘꓶꓸ ꓕꓱ ꓡꓱ ꓫꓱꓸ ꓖꓶ ꓗꓷꓳ꓿ ꓪꓴ-ꓢ ꓥ ꓟꓲ ꓠꓲꓹ ꓒꓴˍ ꓥꓳ꓿ ꓣꓳ ꓥ ꓟꓲ ꓠꓲꓹ ꓒꓴ ꓗꓹ ꓛꓲˍ ꓡꓳ꓿ ꓮ ꓡꓲ ꓕꓲ ꓠꓲꓹ ꓟ ꓡꓱꓸꓼ ꓣꓳ ꓢꓲ ꓒꓽ ꓔꓯ ꓫꓱꓸ ꓖꓶ ꓠꓹ ꓟ꓾ ꓢꓲ ꓒꓽ ꓔꓯ ꓪꓴꓸ ꓓꓵ ꓕꓱꓼ ꓠꓹ ꓟ꓾ ꓢꓲ ꓒꓽ ꓐꓯ ꓘꓶꓽ ꓠ ꓠꓹ ꓠꓹ ꓟ꓾ ꓬꓲ ꓟꓲ ꓓꓴꓽ ꓔꓯ ꓛꓲ ꓔꓴ ꓠꓹ ꓟ ꓣꓳ ꓠꓲꓹ ꓟ ꓖꓳ ꓡꓱ ꓟꓳꓸ ꓔ ꓡꓯ ꓐꓰ ꓓꓽ ꓪꓴꓸ ꓖꓳ ꓡꓱ ꓪꓴꓸ ꓡꓯꓽ ꓘꓳ ꓠꓲꓹ ꓫꓵˍ ꓥ꓿ ꓮ ꓡꓲ ꓠꓬꓲ ꓠꓬꓲ ꓢ ꓠꓬꓲ ꓟ ꓟꓶ ꓘꓶꓽ ꓘꓲ-ꓢꓲ-ꓟ-ꓢꓲ ꓦꓬꓼ ꓠꓬꓲ ꓦ ꓐ ꓕꓱ ꓟ ꓗꓪ ꓢ ꓠꓬꓲ ꓟꓶ ꓘꓶꓽ ꓗꓪ ꓠꓬꓲ ꓠꓬꓲ ꓓꓲ-ꓜꓲ-ꓐ 23 ꓠꓬꓲ ꓥꓳ꓿ ꓮ ꓡꓲ ꓟꓶ ꓘꓶꓽ ꓝꓲꓸ ꓕꓱ ꓟ ꓗꓪ ꓪꓴ-ꓢ ꓐꓯ ꓘꓶꓽ ꓗꓪ ꓐꓰ ꓣꓳ ꓕꓲ ꓡꓰꓸꓼ ꓐꓰ ꓙꓻ ꓡꓯꓽ ꓘꓳ ꓠꓲꓹ ꓫꓵˍ ꓟ ꓠꓬ ꓡꓴꓽ ꓘꓹ ꓕꓳ 1 ꓕꓱ 31 ꓝꓲꓸ ꓔꓯ ꓵ ꓢꓲ ꓠꓬꓲ ꓙꓻ ꓡꓯꓽ ꓘꓳ ꓠꓲꓹ ꓫꓵˍ ꓡꓳ꓿ ꓮꓽ ꓙꓵ ꓢꓴ ꓑ ꓙꓽ ꓠ ꓕꓲ ꓗꓪ ꓐꓰ ꓵ ꓩꓴ ꓡ ꓥꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓬꓱ ꓖꓶ ꓠ ꓗꓹ ꓡꓳ꓿ ꓟꓸ ꓟꓲ ꓕꓱ ꓟ ꓗꓪ ꓐꓰ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓟꓸ ꓟꓲ ꓕꓱ ꓟ ꓵ ꓗꓸ ꓕꓯ ꓣꓳ ꓫꓬ ꓫꓬ ꓐꓰ ꓕꓱ ꓡꓱ ꓢꓷꓸ ꓡꓰꓳ ꓐꓰ ꓓꓵꓽ ꓙˍ ꓡꓳ꓿ ꓮ ꓡꓲ ꓠꓬꓲ ꓟꓸ ꓟꓲ ꓕꓱ ꓟ ꓗꓪ ꓐꓰ ꓠꓸ ꓠꓬꓲ ꓘꓶꓽ ꓡꓰ ꓐꓰ ꓮ ꓔꓲꓸ ꓖꓴ ꓡꓰ ꓕꓲ ꓟ ꓐꓯ ꓢꓲ ꓠꓬꓲ ꓓꓵꓽ ꓙ ꓠꓲꓹ ꓫꓵˍ ꓥ꓿ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡ ꓕꓱ ꓡꓱ ꓠ ꓠꓬꓲ ꓡꓯ꓿ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡ꓿ ꓮ ꓡꓲ ꓠꓬꓲ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓟ ꓔꓯ ꓣꓳ ꓓꓵꓽ ꓙ ꓠꓬꓲˍ ꓕꓯ ꓢꓲ ꓙꓬ ꓕꓳ ꓗꓪ ꓶꓼ ꓓꓳ ꓫꓱꓹ ꓓꓳ ꓡꓲ ꓑꓶ ꓗꓪ ꓮꓽ ꓘꓶꓸ ꓐꓲ ꓜꓲꓼ ꓠ ꓣꓳ ꓔꓯ ꓟꓸ ꓖꓶ ꓔ꓿ ꓖꓳ ꓡꓱ ꓥ ꓟꓲ ꓕꓱ ꓗꓪ ꓬꓰ-ꓢꓴ ꓟꓲ ꓠꓯ ꓗꓪ ꓦꓵꓻ ꓡ ꓟ ꓔꓯ ꓟꓳꓸ ꓡꓴꓽ ꓘꓹ ꓕꓳ 1 ꓕꓱ 26 ꓝꓲꓸ ꓗꓪ ꓖꓶ ꓮꓽ ꓢꓳꓸ ꓣꓳ ꓵ ꓗꓷ ꓟ ꓗꓪ ꓖꓶ ꓟꓲ ꓥꓳ꓿ ꓪꓴ-ꓢ ꓡꓰ ꓟꓴꓽ ꓗꓪ ꓝꓲ ꓓꓴ ꓚꓬ ꓐꓴ ꓡꓰ ꓔꓯ ꓖ-ꓡꓲ-ꓡꓲ ꓟꓵꓽ ꓠ-ꓢ-ꓡꓱ ꓟꓬꓱ ꓔ ꓟ ꓡꓳ ꓒꓱ ꓗꓪ ꓔꓬ ꓟ ꓟ-ꓡꓲ ꓔꓬ ꓗꓪ ꓝꓲ ꓩꓴ ꓡ ꓟ ꓥꓳ꓿ ꓮ ꓠꓬꓲ ꓬꓲ ꓔꓯ ꓡꓰ ꓐꓯ ꓣꓱꓽ ꓛꓰ ꓟꓶ ꓢꓴ ꓟ-ꓡꓲꓳ ꓧꓪ ꓧꓪ ꓔꓲ ꓐꓯ ꓟ ꓥ꓿ ꓮ ꓕꓲ ꓗ ꓕꓲ ꓘꓶꓽ ꓖꓳ ꓡꓱ ꓐꓯ ꓥꓳ꓿ ꓮ ꓠꓬꓲ ꓣꓳ ꓖꓳ ꓟ ꓠꓬ 1 ꓕꓱ 26 ꓝꓲꓸ ꓗꓪ ꓙꓳ ꓡꓴꓽ ꓘꓹ ꓕꓳ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓬꓱ ꓖꓶ ꓠ ꓗꓹ ꓡꓳ ꓐꓯˍ ꓡꓳ꓿ ꓤ ꓟꓶ ꓡꓯꓸ ꓚꓵ ꓥ ꓡ ꓐꓯˍ ꓟꓲ ꓢꓲꓽ ꓫꓬ ꓟ ꓦ ꓗꓪ ꓐꓰ ꓪꓴ-ꓢ ꓪꓽ ꓠꓬꓲˍ ꓟ ꓗꓪ ꓐꓰ ꓬꓲ ꓗꓴ ꓓꓵꓽ ꓗꓪ ꓑꓲꓸ ꓡꓰ ꓢꓲ ꓠꓬꓲ ꓚꓴꓸ ꓢꓲ ꓒꓽ ꓥꓳ ꓬꓰ-ꓢꓴ ꓠꓬ ꓟ-ꓡꓲ ꓗꓴ ꓓꓵꓽ ꓗꓪ ꓐꓰ ꓦꓵꓻ ꓡ ꓗꓷ ꓟ ꓣꓳ ꓔꓯ ꓟꓸ ꓟꓲ ꓕꓱ ꓟ ꓗꓪ ꓐꓰ ꓫꓬꓻ ꓫꓬꓻ ꓕꓲ ꓡꓰ ꓟꓸ ꓖꓶ ꓡ ꓡꓳ꓿ ꓮ ꓠꓬ ꓖꓳ ꓗꓸ ꓠꓯ ꓐꓯˍ ꓟ ꓥ꓿ ꓖꓳ ꓗꓸ ꓠꓯ ꓡꓴꓽ ꓘꓹ ꓕꓳ 2 ꓕꓱ 6 ꓝꓲꓸ 7 ꓝꓲꓸ ꓗꓪ ꓥ ꓟꓲ ꓙꓳˍ ꓥ꓿ ꓖꓳ ꓗꓸ ꓠꓯ ꓟ-ꓡꓲˍ ꓐꓰ ꓬꓳ-ꓢꓷ ꓥ ꓟꓲ ꓟꓲ ꓐꓳ ꓠꓹ ꓟ ꓖ-ꓡꓲ-ꓡꓲ ꓟꓵꓽ ꓠ-ꓢ-ꓡꓱ ꓡꓳ ꓒꓱ ꓗꓪ ꓐꓰ ꓓ-ꓪꓴ ꓦꓵꓻ ꓖꓴ ꓬꓴ-ꓔ ꓟꓴ ꓐꓱ-ꓡꓱ-ꓦꓱ ꓗꓪ ꓓꓯ ꓙꓰˍ ꓡꓳ꓿ ꓖꓳ ꓟ ꓠꓬ ꓡꓴꓽ ꓘꓹ ꓕꓳ 2 ꓕꓱ 3 ꓝꓲꓸ ꓐꓰ 4 ꓝꓲꓸ ꓗꓪ ꓮ ꓠꓬꓲ ꓟꓲ ꓐꓳ ꓠꓹ ꓟ ꓔꓯ ꓪ ꓓ-ꓪꓴ ꓦꓵꓻ ꓖꓴ ꓬꓴ-ꓔ ꓟꓴ ꓐꓱ-ꓡꓱ-ꓦꓱ ꓗꓪ ꓬꓲ ꓪꓽ ꓠꓬꓲꓽ ꓣꓳ ꓥ ꓟꓲ ꓓꓯ ꓙꓰˍ ꓡꓳ ꓕꓱ ꓡꓱ ꓐꓯˍ꓿ ꓮ ꓠꓬꓲ ꓬꓲ ꓪꓽ ꓖꓳ ꓗꓪ ꓔꓬ ꓕꓯ ꓟ-ꓡꓲ ꓠꓬ ꓤ ꓠꓱ ꓦꓵꓻ ꓠꓹ ꓟ ꓥ ꓦꓬꓼ ꓠꓬꓲ ꓛꓲ ꓡꓳ ꓕꓱ ꓡꓱ ꓐꓯˍ ꓢꓯꓼ ꓕꓳ ꓗꓪ꓿ ꓖꓳ ꓡꓱ ꓠꓬ ꓬꓲ ꓠꓬ ꓤ ꓪꓴꓽ ꓕꓲ ꓣꓳ ꓦꓵꓻ ꓕꓯ ꓮ ꓑꓱ ꓡꓰ ꓕꓱ ꓢꓲ ꓬꓲ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓡꓴ ꓕꓴ ꓗꓪ ꓫꓵꓻ ꓔ ꓡꓳ꓿ ꓙꓱꓽ ꓤ ꓮ ꓟꓴ ꓡꓴ ꓕꓴ ꓗꓪ ꓖꓳ ꓡꓱ ꓥ ꓟꓲ ꓐꓯ ꓦ ꓢꓰꓽ ꓕꓳ ꓪ ꓥ꓿ ꓣꓳ ꓚꓴꓸ ꓢꓲ ꓒꓽ ꓬꓰ-ꓢꓴ ꓟꓲ ꓠꓯ ꓗꓪ ꓡ ꓕꓯ ꓮꓽ ꓘꓶꓸ ꓫꓸ ꓠꓹ ꓟ ꓡ ꓟ-ꓡꓲ ꓗꓴ ꓓꓵꓽ ꓗꓪ ꓐꓰ ꓦꓵꓻ ꓠꓽ ꓦꓵꓻ ꓡꓳ꓿ ꓖꓳ ꓡꓱ ꓥ ꓟꓲ ꓜꓽ ꓑꓱꓸ ꓗꓪ ꓛꓶꓽ ꓑꓱꓸ ꓗꓪ ꓐꓯ ꓢꓴ ꓐꓯ ꓟꓽ ꓥ꓿ ꓙꓱꓽ ꓤ ꓦꓲ ꓗꓪ ꓙꓱꓽ ꓤ ꓮ ꓟꓴ ꓡꓴ ꓕꓴ ꓗꓪ ꓦꓵꓻ ꓠ ꓗꓷ ꓡꓰꓳ꓿ ꓮ ꓡꓲꓳ ꓐꓯ ꓠꓬ ꓣꓱꓽ ꓤ ꓦꓲ ꓗꓪ ꓔꓬ ꓖꓴ ꓟꓽ ꓙꓳ ꓡ ꓞꓳ ꓐꓲ ꓡꓰꓳ꓿ ꓮ ꓠꓬꓲ ꓕꓱ ꓟ ꓠꓬ ꓬꓰ-ꓢꓴ ꓟꓲ ꓠꓯ ꓗꓪ ꓦꓵꓻ ꓡ ꓟ ꓬꓲ ꓙ ꓖꓴ ꓕꓱ ꓡꓱ ꓐꓯ ꓕꓯ ꓠꓬ ꓣꓳ ꓙꓽ ꓜꓲꓼ ꓡꓰ ꓥꓳ꓿ ꓢꓯꓸ ꓕꓳ ꓗꓪ ꓟꓲ ꓣꓳ ꓔꓯ ꓫꓬꓼ ꓫꓬꓼ ꓐꓰ ꓖꓳ ꓡꓱ ꓟꓸ ꓖꓶ ꓔ ꓥ꓿ ꓖꓳ ꓡꓱ ꓠꓬꓲ ꓬꓲ ꓠꓬ ꓜꓽ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓔ꓿ ꓮ ꓠꓬꓲ ꓬꓰ-ꓢꓴ ꓠꓴ ꓠꓬ ꓬꓲ ꓔꓯ ꓐꓯ ꓙꓲ-ꓢꓴ꓾ ꓥ ꓠꓬ ꓬꓰ-ꓢꓴ ꓠꓬꓲ ꓖꓶ ꓠ ꓗꓹ ꓡꓳ꓿ ꓮ ꓡꓲ ꓥ ꓟꓲ ꓬꓰ-ꓢꓴ ꓙꓲ-ꓢꓴ ꓠꓬ ꓬꓴ ꓔꓯ ꓚꓬꓴ ꓙ ꓢꓴ ꓢꓲ ꓒꓽ ꓥ ꓟ ꓖꓳ ꓕꓯ ꓡꓰ ꓟꓴꓽ ꓗꓪ ꓝꓲ ꓓꓴ ꓗꓪ ꓐꓰ ꓫꓬ ꓫꓬ ꓐꓰ ꓕꓱ ꓡꓰ ꓟꓸ ꓖꓶ ꓔ ꓟ ꓕꓱ ꓡꓱ ꓡꓳꓸ ꓟꓳˍ ꓥ꓿ ꓮ ꓡꓲ ꓠꓬꓲ ꓕꓱ ꓟ ꓠꓬ ꓬꓰ-ꓢꓴ ꓟꓲ ꓠꓯ ꓗꓪ ꓮ ꓡꓲ ꓐꓰ ꓦꓵꓻ ꓡ ꓗꓷ ꓐꓯˍ ꓟ ꓣꓳ ꓮ ꓔꓲ ꓖꓳ ꓡꓱ ꓢꓷꓸ ꓡꓰ ꓓꓴ ꓖꓳ ꓡꓱ ꓓꓴꓽ ꓙ ꓠꓬꓲˍ ꓟ ꓥꓳ꓿ ꓮ ꓠꓬꓲ ꓕꓲ ꓘꓶꓽ ꓗꓪ ꓬꓰ-ꓢꓴ ꓟꓲ ꓠꓯ ꓗꓪ ꓮꓸ ꓫꓵ ꓐꓳ ꓓꓴ ꓦꓵꓻ ꓡ ꓡ ꓐꓯ ꓬꓲ ꓪꓴꓸ ꓕꓲ ꓘꓶꓽ ꓗꓪ ꓠꓬ ꓗꓹ ꓛꓲˍ ꓟ ꓶꓼ ꓓꓳ ꓫꓱꓹ ꓓꓳ ꓚ ꓟꓸ ꓖꓶ ꓠꓹ ꓟ ꓦꓵꓻ ꓡ ꓟ ꓥ ꓡꓳ꓿ ꓡꓴꓽ ꓘꓹ ꓓꓳ 4 ꓕꓱ 18 ꓝꓲꓸ꓾ ꓡꓴꓽ ꓘꓹ ꓓꓳ 4 ꓕꓱ 18 ꓝꓲꓸ ꓗꓪ ꓗꓹ ꓛꓲˍ ꓟ ꓶꓼ ꓓꓳ ꓫꓱꓹ ꓓꓳ ꓚ ꓖꓶ ꓠꓹ ꓟ ꓥ ꓢꓲ ꓖꓳ ꓗꓪ ꓡꓰ ꓐꓯ ꓔ ꓥ ꓐꓯ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓥ ꓡꓳ ꓕꓱ ꓡꓰ ꓐꓯ꓿ ꓠꓬꓲꓸ ꓠꓬꓲ ꓣꓳ ꓠꓬ ꓟꓲ ꓠꓯ ꓗꓪ ꓞꓳ ꓫꓸ ꓫꓸ ꓔꓬ ꓢꓴ ꓔꓯ ꓣꓳ ꓟꓳˍ ꓕꓯ ꓣꓳ ꓮꓽ ꓘꓶꓸ ꓫꓱꓸ ꓤ ꓥ꓿ ꓙꓳ ꓢꓴ ꓠꓬ ꓬꓰ ꓙ ꓥꓳ꓾ ꓟꓽ ꓙꓳ ꓢꓴ ꓠꓬ ꓪꓽ ꓘꓴ ꓙ ꓥꓳ꓿ ꓮ ꓠꓬꓲꓸ ꓠꓬꓲ ꓖꓳ ꓟ ꓡꓰ ꓐꓰ ꓟꓲ ꓠꓯ ꓗꓪ ꓞꓳ ꓫꓸ ꓥ ꓟ ꓡꓰ ꓐꓰ ꓠꓬꓲꓸ ꓠꓬꓲ ꓣꓳ ꓦ ꓔꓯ ꓟꓳꓸ ꓓꓴꓽ ꓙ ꓠꓬꓲꓸ ꓕꓯ ꓥ ꓟꓲ ꓞꓳ ꓫꓸ ꓥꓳ꓿ ꓡꓯꓼ ꓟꓽ ꓑꓲ ꓢꓴ ꓥ꓾ ꓪꓴ-ꓢ ꓔꓯ ꓙꓻ ꓡꓯꓽ ꓘꓳ ꓠꓹ ꓟ ꓗꓪ ꓡꓯꓼ ꓟꓽ ꓑꓲ ꓢꓴ ꓥ ꓠꓬ ꓥꓳ ꓡꓳꓸ ꓓꓴ ꓟꓽ ꓙꓳ ꓢꓴ꓾ ꓪꓴ-ꓢ ꓔꓯ ꓟꓳꓸ ꓕꓲ ꓛꓱꓽ ꓗꓪ ꓔꓱꓹ ꓠꓬꓲꓸ ꓕꓯ ꓥ ꓟꓲ ꓮꓽ ꓘꓶꓸ ꓧꓪꓽ ꓖꓳ ꓓꓱꓽ ꓗꓪ ꓥ ꓟꓲ ꓦ ꓕꓲ ꓒꓳꓹ ꓗꓪ ꓥ ꓟꓲ ꓫꓸ ꓔꓬ ꓢꓴ ꓥ ꓟ ꓕꓲ ꓗꓪ ꓕꓱ ꓡꓱ ꓡꓳꓸ ꓟꓳˍ꓿ ꓮ ꓡꓲ ꓠꓬꓲ ꓮꓸ ꓫꓵ ꓥ ꓟꓲ ꓥꓳ ꓡꓳꓸ ꓓꓴ ꓟꓽ ꓙꓳ ꓞꓳ ꓫꓸ ꓢꓴ ꓔꓯ ꓶꓼ ꓓꓳ ꓫꓱꓹ ꓓꓳ ꓮꓽ ꓘꓶꓸ ꓒꓵꓽˍ ꓟ ꓚ ꓖꓶ ꓠꓹ ꓟ ꓬꓰ-ꓢꓴ ꓟꓲ ꓠꓯ ꓗꓪ ꓦꓵꓻ ꓡ ꓥ ꓐꓯ ꓠꓴ ꓟ꓿ ꓝꓮꓲ ꓟꓽ ꓞꓲ ꓪꓴꓽ ꓞꓹ ꓢꓴ ꓔꓯ ꓩꓴ ꓗꓷ ꓠꓹ ꓟ ꓓꓳ ꓚ ꓟꓸ ꓖꓶ ꓠꓹ ꓟ ꓥꓳ꓿ ꓠꓬꓲꓸ ꓠꓬꓲ ꓣꓳ ꓔꓯ ꓮꓽ ꓟ ꓡꓰ ꓪꓴꓽ ꓞꓹ ꓥꓶˍ ꓟ ꓦ ꓜꓴ ꓥ ꓢ-ꓓꓯ ꓠꓲꓽ ꓪ ꓔꓲ ꓡꓲ ꓙꓰ ꓟꓽ ꓓ ꓠ ꓗꓪ ꓛꓲ ꓣꓳ ꓔꓯ ꓐꓱ ꓕꓴꓽ ꓔ ꓟ ꓡꓰ ꓐꓰ ꓪꓴꓽ ꓞꓹ ꓟ ꓥ꓿ ꓮꓸ ꓫꓵ ꓑꓶꓸ ꓓꓴ ꓐꓯ ꓠꓬ ꓣꓳ ꓒꓵꓽ ꓒ ꓚꓲ ꓒ ꓗꓪ ꓐꓰ ꓡꓳꓸ ꓠꓬꓲ ꓕꓯ ꓥ ꓟꓲ ꓪꓴ-ꓢ ꓑꓳꓽ ꓧꓪ ꓡꓯ ꓟꓽ ꓠ ꓠꓹ ꓟ ꓑꓶꓸ ꓓꓴ ꓝꓴꓲ ꓠꓯꓸꓼ ꓗꓪ ꓔꓬ ꓠ ꓗꓷ ꓡꓰ ꓠꓬꓲ ꓠꓬꓲꓸ ꓠꓬꓲ ꓟꓲ ꓠꓯ ꓗꓪ ꓟ ꓡ ꓞꓳ ꓮꓽ ꓛꓲ ꓠꓬ ꓡꓴꓽ ꓔ ꓠꓹ ꓟ ꓥ ꓪꓴꓽ ꓞꓹ ꓟ ꓡ ꓞꓳ ꓐꓱ ꓔ ꓟ ꓡ ꓞꓳ ꓗꓷ ꓡꓰ ꓟ ꓥꓳ꓿ ꓖꓳ ꓟ ꓔꓯ ꓮ ꓡꓲ ꓐꓯ ꓔꓲ ꓗꓪ ꓩꓴ ꓗꓷ ꓠꓹ ꓟ ꓓꓳ ꓚ ꓟꓸ ꓖꓶ ꓠꓹ ꓟ ꓥꓳ꓿ ꓝꓮꓲ ꓕꓲ ꓟ ꓟꓬ ꓔꓶ ꓠꓬꓲ ꓟꓳ ꓠꓹ ꓟ ꓮ ꓡꓲ ꓠꓬꓲ ꓟꓲ ꓠꓯ ꓡ ꓞꓳ ꓠꓬ ꓚꓲ ꓚꓲ ꓪꓴ-ꓢ ꓔꓯ ꓕꓲ ꓡꓰˍ ꓟ ꓟꓽ ꓙꓳ꓾ ꓪꓴ-ꓢ ꓔꓯ ꓧꓪ ꓗꓴˍ ꓟ ꓟꓽ ꓙꓳ ꓟ ꓑꓶꓸ ꓓꓴ ꓠꓬꓲ ꓟꓲ ꓠꓯ ꓡ ꓞꓳ ꓮꓽ ꓙꓵ ꓠꓬ ꓟꓬ ꓑꓳ ꓟꓬ ꓔꓶ ꓫꓱꓸ ꓫꓱꓸ ꓗꓷ ꓡꓰꓳ꓿ ꓦ ꓙ ꓖꓴ ꓗꓪ ꓟꓽ ꓡꓳꓸ ꓟꓳꓻ ꓗꓷ ꓡꓰꓳ꓿ ꓖꓳ ꓠꓬꓲ ꓬꓰ-ꓢꓴ ꓟꓲ ꓠꓯ ꓗꓪ ꓦꓵꓻ ꓡ ꓕꓯ ꓬꓰ-ꓢꓴ ꓶꓼ ꓓꓳ ꓫꓱꓹ ꓓꓳ ꓚꓬ ꓖꓶˍ ꓟ ꓗꓪ ꓐꓰ ꓦ ꓗꓪ ꓥ ꓟꓲ ꓠꓬꓲ ꓟꓳꓻ ꓡꓳ꓿ ꓬꓲ ꓚ ꓠꓬꓲ ꓤ ꓐꓴ ꓮ ꓡꓲ ꓠꓬꓲ ꓟꓬ ꓔꓶ ꓢꓴ ꓔꓯ ꓠꓬꓲ ꓟꓳꓻ ꓡ ꓠꓹ ꓟ ꓝꓮꓲ ꓟꓽ ꓞꓲ ꓠꓬꓲꓸ ꓬꓯꓼ ꓢꓴ ꓔꓯ ꓩꓴ ꓗꓷ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓓꓳꓽ ꓚ ꓟꓸ ꓖꓶˍ ꓡꓳ꓿ ꓝꓮꓲ ꓟꓽ ꓞꓲ ꓢꓲ ꓒꓽ ꓡꓰ ꓞꓳ ꓤ ꓔꓯ ꓘꓴꓻ ꓣꓴˍ ꓟ ꓘꓳꓼ ꓚ ꓟꓸ ꓖꓶ ꓠꓹ ꓟ ꓬꓲ ꓥꓪ ꓔꓯ ꓮ ꓡꓲ ꓐꓯˍ ꓝꓲ ꓩꓴ ꓡꓳ ꓕꓱ ꓡꓱ ꓐꓯˍ ꓟ ꓔꓯ ꓮ ꓠꓬ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓟꓲ ꓠꓯ ꓡ ꓞꓳ ꓫꓸ ꓔꓬ ꓢꓴ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓥ ꓢꓲ ꓠꓬꓲ ꓢꓲ ꓒꓽ ꓡꓰ ꓞꓳ ꓤ ꓔꓯ ꓘꓳꓻ ꓣꓴˍ ꓟ ꓘꓳꓼ ꓚ ꓟꓸ ꓖꓶ ꓠꓹ ꓟ ꓬꓰ-ꓢꓴ ꓔꓯ ꓟꓲ ꓠꓯ ꓗꓪ ꓝꓲ ꓩꓴ ꓡ ꓟ ꓥꓳ꓿ ꓬꓰ-ꓢꓴ ꓟꓲ ꓠꓯ ꓗꓪ ꓦꓵꓻ ꓡ ꓟ ꓥꓳ꓿ ꓬꓰ-ꓢꓴ ꓶꓼ ꓓꓳ ꓫꓱꓹ ꓓꓳ ꓔꓯ ꓘꓳꓻ ꓣꓴ ꓢꓴ ꓥ ꓔ ꓑꓳꓸ ꓔꓯ ꓠꓬ ꓣꓳ ꓐꓹ ꓐ ꓪꓴ-ꓢ ꓥ ꓟꓲ ꓣꓳ ꓔꓯ ꓘꓳꓻ ꓣꓴˍ ꓥꓳ꓿ ꓬꓲꓼ ꓤ ꓠꓬꓲ ꓤ ꓐꓴ ꓮ ꓠꓬꓲ ꓠꓬꓲꓸ ꓠꓬꓲ ꓘꓳꓻ ꓣꓴˍ ꓟ ꓘꓳꓼ ꓚ ꓟꓸ ꓖꓶ ꓠꓹ ꓟ ꓶꓼ ꓓꓳ ꓫꓱꓹ ꓓꓳ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓒꓬꓱ ꓙꓰ ꓖꓴ ꓪ꓿ ꓬꓲꓼ ꓤ ꓠꓬꓲ ꓤ ꓐꓴ ꓠꓬꓲꓸ ꓠꓬꓲ ꓪꓴ-ꓢ ꓔꓯ ꓙꓵꓻ ꓟꓽ ꓙꓵ꓾ ꓬꓰ-ꓢꓴ ꓔꓯ ꓙꓵꓻ ꓟꓽ ꓙꓵ꓾ ꓪꓴ-ꓢ ꓔꓯ ꓦ ꓡꓱ ꓟꓽ ꓦ ꓡꓱ ꓕꓱ ꓟ ꓡꓰ ꓓꓻ ꓥꓳ꓿ ꓮꓽ ꓟ ꓥ ꓟꓲ ꓘꓳꓻ ꓣꓴ ꓠꓹ ꓟ꓾ ꓮꓽ ꓟ ꓥ ꓟꓲ ꓪꓴ-ꓢ ꓔꓯ ꓦ ꓡꓱ ꓠꓹ ꓟ꓾ ꓙꓲ-ꓢꓴ ꓔꓯ ꓦ ꓡꓱ ꓠꓹ ꓟ ꓠꓬꓲꓸ ꓠꓬꓲ ꓕꓲ ꓟꓲ ꓠꓯ ꓡꓱꓸꓼ ꓗꓪ ꓙꓲ-ꓢꓴ ꓬꓲ ꓶꓼ ꓓꓳ ꓫꓱꓹ ꓓꓳ ꓟꓲ ꓠꓯ ꓗꓪ ꓡꓽ ꓢꓲ ꓚ ꓖꓶ ꓔ ꓟ ꓥ ꓪ꓿ ꓮ ꓡꓲ ꓠꓬꓲ ꓪꓴ-ꓢ ꓣꓳ ꓔꓯ ꓞꓳ ꓤ ꓮꓽ ꓙꓵ ꓔꓯ ꓘꓳꓻ ꓣꓴˍ ꓟ ꓘꓳꓼ ꓓꓳ ꓚ ꓟꓸ ꓖꓶ ꓠꓹ ꓟ ꓬꓰ-ꓢꓴ ꓟꓲ ꓠꓯ ꓗꓪ ꓦꓵꓻ ꓡ ꓟ ꓥꓳ ꓐꓯ ꓓꓴ ꓟ ꓣꓳ ꓠꓲꓹ ꓟ ꓗꓪ ꓬꓲ ꓪꓴꓸ ꓕꓲ ꓘꓶꓽ ꓖꓳ ꓡꓱ ꓓꓴꓽ ꓙꓽ ꓔ ꓡꓯ꓿ ꓶꓼ ꓓꓳ ꓫꓱꓹ ꓓꓳ ꓚ ꓖꓶ ꓠꓹ ꓟ ꓠꓬꓲ ꓟ ꓕꓯ ꓟ ꓣꓳ ꓮ ꓕꓯ ꓟ ꓕꓯ ꓵ ꓟ ꓬꓳ-ꓦ ꓕꓳ 3 ꓕꓱ 19 ꓝꓲꓸ ꓗꓪ ꓮꓽ ꓟ ꓑꓷꓹ ꓗꓴ ꓔ ꓟ ꓕꓲ ꓝꓲꓸ ꓥꓳ꓿ ꓮ ꓡꓲ ꓖꓶ ꓐꓯ ꓠꓲꓹ ꓫꓵˍ ꓟ ꓟꓲ ꓠꓯ ꓞꓳ ꓤ ꓮꓽ ꓙꓵ ꓔꓯ ꓠꓲꓹ ꓠꓴˍ ꓠꓬꓲ ꓦꓵꓻ ꓡ ꓟ ꓥꓳ ꓐꓰ ꓥꓪ ꓕꓱ ꓡꓱ ꓐꓯ ꓠꓲꓹ ꓫꓵˍ ꓡꓳ꓿ ꓬꓲꓼ ꓤ ꓠꓬꓲ ꓤ ꓐꓴ ꓟꓲ ꓠꓯ ꓞꓳ ꓤ ꓮꓽ ꓙꓵ ꓔꓯ ꓠꓲꓹ ꓠꓴˍ ꓠꓬꓲ ꓬꓰ-ꓢꓴ ꓟꓲ ꓠꓯ ꓗꓪ ꓦꓵꓻ ꓡ ꓟ ꓥꓳ꓿ ꓮꓸ ꓫꓵ ꓑꓶꓸ ꓓꓴ ꓖꓳ ꓗꓪ ꓕꓱ ꓡꓱ ꓐꓯˍ ꓪꓴ-ꓢ ꓠꓬ ꓬꓲ ꓤ ꓔꓲ ꓖꓶ ꓗꓪ ꓛꓲ ꓟꓲ ꓠꓯ ꓞꓳ ꓤ ꓔꓯ ꓡꓰ ꓐꓯˍ ꓠꓲꓹ ꓠꓴˍ ꓡꓳ꓿ ꓬꓲꓼ ꓤ ꓠꓬꓲ ꓤ ꓐꓴ ꓪꓴ-ꓢ ꓠꓬ ꓬꓲ ꓤ ꓔꓲ ꓖꓶ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ꓿ ꓝꓮꓲ ꓮꓽ ꓟ ꓥ ꓟꓲ ꓬꓲ ꓔꓯ ꓙꓵꓽˍ ꓠꓬ ꓟꓽ ꓟꓶꓽ ꓡꓲ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓕꓱ ꓡꓱ ꓥ ꓟꓲ ꓕꓲ ꓘꓶꓽ ꓐꓯ ꓔ꓿ ꓮ ꓡꓲ ꓠꓬꓲ ꓗꓳ ꓐꓳ ꓐꓯ ꓥꓳ꓿ ꓖꓳ ꓡꓱ ꓠꓬꓲ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓥ ꓠꓬꓲ ꓟꓲ ꓠꓯ ꓗꓪ ꓡ ꓟ ꓠꓬ ꓡ ꓟꓲ ꓠꓯ ꓡ ꓞꓳ ꓔꓯ ꓟꓶꓽ ꓬꓲ ꓝꓲ ꓟꓽ ꓬꓯꓼ ꓠꓬꓲ ꓠꓲꓹ ꓠꓵ ꓠꓬꓲ ꓬꓲ ꓤ ꓔꓲ ꓔꓯ ꓟꓲ ꓠꓯ ꓗꓪ ꓝꓲ ꓩꓴ ꓡꓳ꓿ ꓬꓲ ꓤ ꓔꓲ ꓔꓯ ꓟꓲ ꓠꓯ ꓗꓪ ꓦꓵꓻ ꓡ ꓡꓳ꓿ ꓬꓲ ꓤ ꓐꓴ ꓮꓽ ꓟ ꓥ ꓟꓲ ꓟꓽ ꓟꓶꓽ ꓬꓲ ꓠꓹ ꓟ ꓥ ꓟꓶꓽ ꓬꓲ ꓝꓲ ꓟꓽ ꓬꓯꓼ ꓠꓬꓲ ꓮꓸ ꓫꓵ ꓑꓶꓸ ꓓꓴ ꓪꓴ-ꓢ ꓬꓲ ꓚꓲ ꓛꓬ ꓡꓯꓼ ꓒꓯꓹ ꓗꓪ ꓐꓰ ꓬꓲ ꓡꓯꓼ ꓟꓬꓱꓽ ꓥꓳ꓿ ꓟꓲ ꓠꓯ ꓞꓳ ꓤ ꓬꓲ ꓡꓰ ꓚꓰꓼ ꓔ ꓟ ꓥꓳ꓿ ꓖꓳ ꓡꓱ ꓥ ꓟꓲ ꓪꓴ-ꓢ ꓔꓯ ꓐꓰ ꓶꓼ ꓙꓰˍ ꓕꓯ ꓝꓴꓲ ꓠꓯ ꓗꓪ ꓞꓰꓻ ꓓꓴꓽ ꓡꓰ ꓡ ꓐꓯˍ ꓟꓲ ꓟꓶꓽ ꓬꓲ ꓝꓲ ꓠꓲꓹ ꓟꓽ ꓫꓵ ꓠꓲ ꓬꓰ-ꓢꓴ ꓠꓬ ꓟꓲ ꓠꓯ ꓗꓪ ꓝꓲ ꓩꓴ ꓡ ꓢꓲ ꓠꓬꓲ ꓥꓳ ꓟꓲ ꓠꓯ ꓡ ꓞꓳ ꓟꓲ ꓢ ꓟꓲ ꓠꓯ ꓡ ꓞꓳ ꓐꓱ ꓦꓵꓻ ꓡ ꓗꓷꓳ ꓐꓯ ꓠꓴ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓖꓳ ꓡꓱ ꓥ ꓟꓲ ꓫꓬꓹ ꓧꓪ ꓤ ꓐꓴ ꓮꓽ ꓟ ꓥ ꓟꓲ ꓮꓽ ꓟ ꓠꓯ ꓙꓲ ꓪ ꓬꓰ-ꓢꓴ ꓔꓯ ꓙꓲ ꓠ ꓗꓹ ꓡꓳ꓿ ꓣꓳ ꓢꓲ ꓒꓽ ꓬꓰ-ꓢꓴ ꓔꓯ ꓙꓲ ꓢꓴ ꓠꓬ ꓟꓽ ꓟꓶꓽ ꓬꓰ꓿ ꓮ ꓡꓲ ꓟꓲ ꓠꓯ ꓡ ꓞꓳ ꓔꓯ ꓟꓽ ꓟꓶꓽ ꓬꓰ ꓠꓹ ꓟ ꓪꓴ-ꓢ ꓠꓬ ꓣꓳ ꓔꓯ ꓠꓲꓹ ꓠꓵˍ ꓟ ꓑꓶꓸ ꓓꓴ ꓬꓲ ꓤ ꓔꓲ ꓟꓲ ꓠꓯ ꓗꓪ ꓦꓵꓻ ꓡ ꓡꓳ ꓐꓯˍ ꓟ ꓣꓳ ꓠꓲꓹ ꓟ ꓗꓪ ꓖꓳ ꓡꓱ ꓚꓲ ꓔ ꓡꓯ꓿ ꓣꓳ ꓟꓸ ꓕꓳ 5 ꓕꓱ 8 ꓝꓲꓸ ꓗꓪ ꓠꓬ ꓣꓳ ꓝꓴꓲ ꓙꓳ ꓢꓴ ꓙꓳ ꓢꓴ ꓬꓲ ꓔꓬ ꓕꓯ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓣꓳ ꓔꓯ ꓠꓲꓹ ꓠꓵˍ ꓟ ꓟꓳꓸ ꓖꓶ ꓓꓳ ꓡ ꓟ ꓥꓳ꓿ ꓮ ꓟꓯ꓿ ꓮꓽ ꓘꓶꓸ ꓠꓲꓹ ꓘꓪ ꓫꓵ ꓓꓴ ꓥꓳ꓿ ꓮꓽ ꓢꓳ ꓐꓯˍ ꓟ ꓡꓰ ꓐꓰ ꓮ ꓓꓯ ꓬꓲ ꓪꓽ ꓗꓪ ꓐꓰ ꓝꓸ ꓩꓴ ꓡ ꓟ ꓮꓽ ꓙꓵ ꓠꓬ ꓝꓴꓲ ꓙꓳ ꓪꓽ ꓙꓳ ꓢꓴ ꓥꓳ꓿ ꓖꓳ ꓡꓱ ꓥ ꓟꓲ ꓕꓲ ꓗꓪ ꓡꓰ ꓐꓯ ꓣꓳ ꓝꓴꓲ ꓙꓳ ꓢꓴ ꓬꓲ ꓔꓬ ꓕꓯ ꓡꓰ ꓙꓲ-ꓢꓴ ꓠꓬ ꓣꓳ ꓐꓱ ꓶ ꓫꓵꓻ ꓠꓹ ꓟ ꓖꓳ ꓕꓯ ꓡꓰ ꓟꓷꓽ ꓠꓷꓹ ꓝꓸ ꓔ ꓟ ꓥ ꓣꓳ ꓟꓸ ꓒ ꓠꓲ ꓥ ꓟꓲ ꓡꓯꓼ ꓫꓵ ꓣꓳ ꓔꓯ ꓟꓸ ꓟꓲ ꓮꓽ ꓟꓬꓹ ꓕꓱ ꓡꓱ ꓚ ꓖꓶ ꓡ ꓟ ꓥꓳ꓿ ꓥꓳ ꓘꓰ ꓢꓲ ꓟ ꓑꓮꓲ ꓦꓬꓼ ꓠꓬꓲ ꓗꓪ ꓮ ꓡꓲ ꓠꓬꓲ ꓣꓳ ꓝꓴꓲ ꓙꓳ ꓢꓴ ꓬꓲ ꓔꓬ ꓥ ꓠꓬ ꓝꓴꓲ ꓙꓳ ꓔꓬ ꓕꓯ ꓡꓰ ꓙꓲ-ꓢꓴ ꓣꓳ ꓐꓱ ꓶ ꓫꓵꓻ ꓙ ꓠꓹ ꓟ ꓖꓳ ꓕꓯ ꓡꓰ ꓟꓷꓽ ꓠꓷꓹ ꓝꓸ ꓔ ꓟ ꓐꓰ ꓕꓲ ꓡꓰ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓪꓴ-ꓢ ꓠꓬ ꓟꓲ ꓠꓯ ꓡ ꓞꓳ ꓔꓯ ꓮ ꓟꓬ ꓛꓲ ꓠꓲꓹ ꓠꓴ ꓐꓯ ꓟ ꓖꓳ ꓟ ꓬꓲ ꓠꓵ ꓠꓲꓹ ꓣꓳ ꓔꓯ ꓟꓳꓸ ꓖꓶ ꓡꓳ꓿ ꓬꓲ ꓤ ꓔꓲ ꓖꓶ ꓗꓪ ꓛꓲ ꓠꓲꓹ ꓠꓴ ꓐꓯ ꓕꓯ ꓕꓱ ꓟ ꓓꓯꓽ ꓢꓲ ꓗꓪ ꓠꓬ ꓫꓬꓹ ꓧꓪ ꓤ ꓐꓴ ꓟꓽ ꓙꓳ ꓡꓰ ꓪ ꓐꓯ ꓟ ꓕꓲ ꓦ ꓓꓳ ꓡꓲ ꓕꓲ ꓗꓴ ꓝꓲꓸ ꓗꓪ ꓠꓬ ꓕꓱ ꓡꓱ ꓐꓯ ꓦ ꓣꓳ ꓠꓬ ꓪꓴ-ꓢ ꓬꓲ ꓐꓰ ꓗꓪ ꓐꓰ ꓢꓯꓸ ꓔꓬ ꓟꓶ ꓠꓹ ꓟ ꓪꓴ-ꓢ ꓡꓰ ꓬꓲ ꓤ ꓔꓲ ꓔꓯ ꓟꓲ ꓠꓯ ꓗꓪ ꓝꓲ ꓩꓴ ꓡꓳ꓿ ꓕꓱ ꓟ ꓗꓪ ꓐꓰ ꓪꓴ-ꓢ ꓣꓳ ꓔꓯ ꓠꓲꓹ ꓠꓴ ꓟ ꓟꓳꓸ ꓖꓶ ꓡꓳ꓿ ꓮ ꓠꓯ ꓖꓳ ꓗꓪ ꓕꓱ ꓡꓱ ꓐꓯ ꓦ ꓟ ꓥ꓿ ꓮ ꓠꓬ ꓬꓰ-ꓢꓴ ꓟꓲ ꓠꓯ ꓗꓪ ꓮꓸ ꓫꓵ ꓑꓶꓸ ꓓꓴ ꓦꓵꓻ ꓡ ꓡ꓿ ꓟꓲ ꓠꓯ ꓞꓳ ꓤ ꓮꓽ ꓙꓵ ꓔꓯ ꓪꓴ-ꓢ ꓠꓲꓹ ꓠꓵˍ ꓠꓬꓲ ꓟꓲ ꓠꓯ ꓗꓪ ꓦꓵꓻ ꓡ ꓟ ꓥꓳ꓿ ꓮꓸ ꓫꓵ ꓑꓶꓸ ꓓꓴ ꓟꓲ ꓠꓯ ꓡ ꓞꓳ ꓔꓯ ꓮꓽ ꓢꓳ ꓐꓯˍ ꓟ ꓡꓰ ꓐꓰ ꓥꓳ ꓟꓶꓽ ꓬꓲ ꓝꓲ ꓟꓽ ꓬꓯꓼ ꓠꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓠꓹ ꓟ ꓟꓲ ꓠꓯ ꓗꓪ ꓦꓵꓻ ꓡ ꓗꓷ ꓟ ꓥꓳ ꓐꓰ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓖꓳ ꓟ ꓑꓶꓸ ꓓꓴ ꓠꓬꓲ ꓪꓴ-ꓢ ꓬꓲ ꓮ ꓐꓲ ꓗꓪ ꓐꓰ ꓠꓬꓲꓸ ꓠꓬꓲ ꓣꓳ ꓢꓯꓸ ꓔꓬ ꓟꓶ ꓡꓰꓳ꓿ ꓮ ꓟꓯ꓿ ꓪꓴ-ꓢ ꓤ ꓠꓱ ꓒꓬꓱꓼ ꓡꓳ꓿ ꓪꓴ-ꓢ ꓔꓯ ꓠꓶꓽ ꓡꓰꓳ꓿ ꓪꓴ-ꓢ ꓔꓯ ꓕꓲ ꓡꓰꓳ꓿ ꓫꓬꓹ ꓧꓪ ꓤ ꓐꓳ꓿ ꓠꓬꓲꓸ ꓠꓬꓲ ꓣꓳ ꓮꓽ ꓙꓵ ꓠꓬ ꓪꓴ-ꓢ ꓤ ꓠꓱ ꓥꓳ꓿ ꓖꓳ ꓟ ꓑꓶꓸ ꓓꓴ ꓠꓬꓲ ꓪꓴ-ꓢ ꓡꓰ ꓬꓲ ꓤ ꓔꓲ ꓔꓯ ꓟꓲ ꓠꓯ ꓗꓪ ꓝꓲ ꓩꓴ ꓡ ꓟ ꓕꓱ ꓟ ꓠꓬ ꓪꓴ-ꓢ ꓣꓳ ꓔꓯ ꓠꓲꓹ ꓠꓴˍ ꓟ ꓥ ꓠꓬ ꓬꓲ ꓠꓵ ꓠꓲꓹ ꓟꓳꓸ ꓖꓶ ꓠꓹ ꓟ ꓥꓳ ꓐꓯˍ ꓟ ꓠꓬꓲ ꓘꓶꓻ ꓕꓲ ꓘꓶ ꓠꓬꓲ ꓠꓬꓲ ꓐꓯˍ ꓥꓳ꓿ ꓢ ꓘꓶꓻ ꓕꓲ ꓘꓶ ꓝꓴꓲ ꓙꓳ ꓢꓴ ꓔꓯ ꓚꓬꓴ ꓠꓹ ꓟ ꓦꓵꓻ ꓡ ꓟ ꓥꓳ꓿ 1 ꓕꓲ-ꓟꓳ-ꓕꓲ-ꓣꓳ ꓕꓳ 1 ꓕꓱ 15 ꓝꓲꓸ ꓗꓪ ꓝꓴꓲ ꓙꓳ ꓢꓴ ꓔꓯ ꓚꓬꓴ ꓠꓹ ꓟ ꓡ ꓡꓳ ꓐꓯˍ ꓟ ꓪꓴ-ꓢ ꓐꓯ ꓘꓶ ꓕꓱ ꓟ ꓠꓬ ꓠꓬꓲꓸ ꓠꓬꓲ ꓮꓽ ꓟ ꓥ ꓟꓲ ꓦ ꓡꓱ ꓐꓳ ꓓꓻˍ ꓟ ꓙꓲ ꓓꓻˍ ꓟ ꓐꓯ ꓘꓶ ꓥ ꓕꓱ ꓡꓱ ꓐꓯ ꓦ ꓥꓪ꓿ ꓬꓳ-ꓦ ꓕꓳ 1 ꓕꓱ ꓗꓪ ꓡꓱ ꓐꓯ ꓶ ꓓꓳ ꓫꓱꓹ ꓓꓳ ꓬꓳ-ꓦ ꓕꓳ 1 ꓕꓱ 1 ꓝꓲꓸ ꓗꓪ ꓐꓯ ꓘꓶ ꓙꓳˍ ꓡꓳ꓿ ꓐꓯ ꓘꓶ ꓠꓬ ꓮꓽ ꓟ ꓐꓯˍ ꓬꓰ-ꓢꓴ ꓥꓳ꓿ ꓮ ꓡꓲ ꓠꓬꓲ ꓬꓰ-ꓢꓴ ꓟꓲ ꓠꓯ ꓗꓪ ꓦꓵꓻ ꓡ ꓟ ꓥ ꓠꓬ ꓪꓴ-ꓢ ꓐꓯ ꓘꓶ ꓕꓱ ꓟ ꓠꓬ ꓔꓱꓹˍ ꓟ ꓥ ꓢꓲ ꓠꓬꓲ ꓦ ꓡꓱ ꓐꓳ ꓓꓻˍ ꓟ ꓥꓳ꓿ ꓬꓲꓼ ꓤ ꓠꓬꓲ ꓤ ꓐꓳ꓿ ꓮ ꓠꓬꓲ ꓕꓯ ꓕꓲ ꓫꓵ ꓙꓲ-ꓢꓴ ꓠꓬ ꓟꓲ ꓠꓯ ꓗꓪ ꓦꓵꓻ ꓡ ꓟ ꓥ ꓠꓬ ꓟꓲ ꓠꓯ ꓗꓪ ꓡ ꓟ ꓕꓱ ꓟ ꓠꓬ ꓠꓬꓲꓸ ꓠꓬꓲ ꓮ ꓪꓴꓽ ꓝꓴꓲ ꓙꓳ ꓢꓴ ꓔꓯ ꓚꓬꓴ ꓠꓹ ꓟ ꓥꓳ꓿ ꓮ ꓡꓲ ꓕꓱ ꓔꓯ ꓥ ꓟꓲ ꓚꓬꓴ ꓠꓹ ꓟ ꓟꓲ ꓠꓯ ꓗꓪ ꓦꓵꓻ ꓡ ꓟ ꓥꓳ ꓐꓰ ꓣꓳ ꓕꓱ ꓡꓱ ꓓꓴꓽ ꓙ꓿ ꓠꓲꓹ ꓟ ꓗꓪ ꓓꓴꓽ ꓙ ꓡꓯ꓿ ꓡꓴꓽ ꓘꓹ ꓕꓳ 15 ꓕꓱ 2 ꓝꓲꓸ ꓗꓪ ꓠꓬ ꓡꓰ ꓐꓯ ꓝꓴꓲ ꓙꓳ ꓢꓴ ꓔꓯ ꓚꓬꓴ ꓠꓹ ꓟ ꓥ ꓐꓯˍ ꓟ ꓖꓳ ꓗꓪ ꓒ-ꓡꓲ-ꓢꓷ ꓐꓴ ꓐꓰ ꓙꓵꓽ ꓗ ꓒ ꓟꓸ ꓒ ꓐꓴ ꓠꓬ ꓬꓰ-ꓢꓴ ꓕꓱ ꓕꓲ ꓣꓳ ꓠꓬ ꓝꓴꓲ ꓙꓳ ꓢꓴ ꓔꓯ ꓘꓳ ꓣꓴ ꓢꓲ ꓬꓲ ꓪꓽ ꓐꓰ ꓕꓲ ꓪꓺꓼ ꓙ ꓙꓽˍ ꓡꓳ ꓐꓰ ꓵ ꓠꓵˍ ꓡꓳ꓿ ꓮ ꓟꓯ꓿ ꓒ-ꓡꓲ-ꓢꓷ ꓐꓴ ꓙꓵꓽ ꓗ ꓒ ꓐꓴ ꓮ ꓟꓬ ꓛꓲ ꓵ ꓠꓵ ꓡ ꓐꓯˍ ꓟꓲ ꓣꓳ ꓐꓱ ꓶ ꓫꓬꓹ ꓧꓪ ꓤ ꓐꓴ ꓟꓲ ꓠꓯ ꓡ ꓞꓳ ꓐꓱ ꓶ ꓙꓲ ꓖꓴ ꓙꓳ ꓟ ꓙꓳ꓿ ꓙꓲ ꓖꓴ ꓙꓳˍ ꓡꓳ꓿ ꓕꓲ ꓗꓪ ꓮ ꓡꓲ ꓐꓯˍ ꓬꓰ-ꓢꓴ ꓕꓱ ꓕꓲ ꓣꓳ ꓠꓬ ꓝꓴꓲ ꓙꓳ ꓢꓴ ꓔꓯ ꓘꓳ ꓣꓴ ꓢꓲ ꓬꓲ ꓪꓽ ꓐꓰ ꓕꓲ ꓪꓺꓼ ꓙ ꓙꓽˍ ꓡꓳ꓿ ꓕꓱ ꓠꓬꓲꓸ ꓠꓬꓲ ꓢꓰꓽ ꓕꓳ ꓗꓪ ꓐꓯ ꓦ ꓟꓴ ꓖꓶ ꓕꓳ ꓗꓪ ꓟꓲ ꓐꓯ ꓦ ꓥꓳ ꓟ ꓥ꓿ ꓬꓰ-ꓢꓴ ꓙꓲ-ꓢꓴ ꓔꓯ ꓘꓳ ꓣꓴ ꓢꓴ ꓬꓲ ꓔꓯ ꓠꓲꓹ ꓠꓵ ꓢꓴ ꓔꓯ ꓠꓬ ꓐꓹ ꓐ ꓐꓰ ꓮ ꓐꓲ ꓥ ꓟꓲ ꓖꓳ ꓗꓪ ꓡ ꓢꓲ ꓠꓬꓲ ꓬꓲ ꓪꓽ ꓐꓰ ꓕꓲ ꓡꓰ ꓮ ꓡꓲ ꓐꓯ ꓔ ꓔꓬ ꓡ ꓟ ꓡꓰ ꓟꓽ ꓢꓲ ꓕꓲ ꓪꓽ ꓤ ꓤ ꓥꓳ ꓕꓲ ꓐꓯ ꓟ ꓥ꓿ ꓕꓲ ꓪꓽ ꓤ ꓓꓴ ꓥꓳ ꓕꓲ ꓪꓴ-ꓢ ꓣꓳ ꓐꓰ ꓔꓬ ꓡ ꓟ ꓥꓳ꓿ ꓬꓲꓼ ꓤ ꓠꓬꓲ ꓤ ꓐꓴ ꓮ ꓗꓷ ꓠꓲꓹ ꓘꓪ ꓫꓵ ꓓꓴ ꓥꓳ꓿ ꓮ ꓠꓬꓲ ꓒ-ꓡꓲ-ꓢꓷ ꓐꓴ ꓠꓬ ꓬꓰ-ꓢꓴ ꓕꓲ ꓕꓲ ꓣꓳ ꓠꓬ ꓕꓲ ꓝꓲ ꓙꓳ ꓢꓴ ꓔꓯ ꓘꓳ ꓣꓴ ꓢꓴ ꓠꓬ ꓬꓲ ꓪꓽ ꓐꓰ ꓕꓲ ꓪꓽ ꓤ ꓤ ꓬꓲ ꓪꓽ ꓠꓬ ꓪꓵꓽ ꓠꓱˍ ꓟ ꓥ ꓗꓹ ꓘꓪ ꓠꓲꓹ ꓫꓵˍ ꓟ ꓥꓳ ꓜꓲꓻˍ ꓟ ꓜꓲ ꓘꓶꓽ ꓡꓰ ꓥꓳ꓿ ꓘꓳ ꓣꓴ ꓠꓹ ꓟ ꓬꓲ ꓪꓽ ꓠꓲꓹ ꓟ ꓗꓪ ꓟꓽ ꓙꓳ꓿ ꓬꓲꓼ ꓤ ꓠꓬꓲ ꓤ ꓐꓴ ꓖꓳ ꓡꓱ ꓠꓬꓲ ꓝꓲ ꓙꓳ ꓢꓴ ꓔꓯ ꓘꓳ ꓣꓴˍ ꓟ ꓕꓲ ꓪꓽ ꓐꓰ ꓜꓻ ꓜꓽˍ ꓟ ꓕꓲ ꓟ ꓔꓯ ꓡꓳꓸ ꓠꓬꓲˍ ꓕꓯ ꓬꓰ-ꓢꓴ ꓠꓬ ꓚꓵ ꓚꓵ ꓝꓲ ꓙꓳ ꓢꓴ ꓔꓯ ꓚꓬꓴ ꓠꓹ ꓟ ꓥꓳ ꓐꓰ ꓕꓲ ꓟ ꓗꓪ ꓐꓰ ꓥ ꓟꓲ ꓣꓳ ꓫꓬ ꓫꓬ ꓥ ꓠꓬ ꓬꓲ ꓢ ꓢꓯꓼ ꓓꓽ ꓟ ꓥ ꓟꓲ ꓕꓱ ꓡꓱ ꓡꓳꓸ ꓟꓴˍ ꓥ꓿ ꓬꓲꓼ ꓤ ꓠꓬꓲ ꓤ ꓐꓴ ꓮ ꓘꓶꓸ ꓠꓲꓹ ꓘꓪ ꓫꓵ ꓓꓴ ꓥꓳ꓿ ꓡꓴꓽ ꓘꓹ ꓕꓳ 19 ꓕꓲ 10 ꓝꓲ ꓗꓪ ꓡꓰ ꓐꓯ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻˍ ꓟ ꓥ ꓡꓳ꓿ ꓮ ꓟꓯ꓿ ꓥꓳ ꓠꓬꓲꓸ ꓠꓬꓲ ꓓꓴꓽ ꓙꓽ ꓠꓬꓲ ꓕꓯ ꓠꓬ ꓒꓲꓼ ꓬꓰˍ ꓟ ꓡ ꓞꓳ ꓥꓳ꓿ ꓖꓳ ꓡꓱ ꓥ ꓟꓲ ꓒꓲꓼ ꓬꓰˍ ꓟ ꓡ ꓞꓳ ꓔꓯ ꓚꓵ ꓚꓵ ꓬꓰ-ꓢꓴ ꓟꓲ ꓠꓯ ꓗꓪ ꓦꓵꓻ ꓡ ꓢꓲ ꓠꓬꓲ ꓕꓲ ꓚꓬꓹ ꓝꓲ ꓡꓰ ꓕꓲ ꓚꓬꓹ ꓝꓲ ꓟ ꓥ ꓕꓲ ꓘꓹ ꓡꓰ ꓕꓲ ꓘꓹ ꓗꓪ ꓶꓼ ꓓꓳ ꓫꓱꓹ ꓓꓳ ꓪꓴ-ꓢ ꓐꓯ ꓘꓶ ꓟꓸ ꓟꓲ ꓚ ꓖꓶ ꓢꓲ ꓒꓲꓼ ꓬꓰˍ ꓟ ꓡ ꓞꓳ ꓔꓯ ꓧꓪ ꓡ ꓟ ꓥꓳ꓿ ꓬꓲꓼ ꓤ ꓬꓲꓼ ꓤ ꓶꓼ ꓓꓳ ꓫꓱꓹ ꓓꓳ ꓔꓯ ꓘꓳ ꓣꓴ ꓟꓶ ꓡꓰ ꓢꓴ ꓮꓽ ꓙꓵ ꓠꓬ ꓧꓪ ꓟꓶ ꓡꓰ ꓢꓴ ꓥꓳ꓿ ꓬꓲꓼ ꓤ ꓬꓲꓼ ꓤ ꓐꓴ ꓚꓲ ꓛꓬ ꓗꓷ ꓡꓰ ꓓꓴꓽ ꓙ ꓠꓬꓲ ꓮ ꓡꓲ ꓠꓬꓲ ꓪꓴ-ꓢ ꓮ ꓐꓲ ꓟꓲ ꓠꓯ ꓗꓪ ꓦꓵꓻ ꓡ ꓟ ꓕꓱ ꓟ ꓠꓽ ꓚꓲ ꓚꓲ ꓣꓳ ꓔꓯ ꓚꓬꓴ ꓠꓹ ꓟ ꓥ ꓐꓯˍ ꓟ ꓣꓳ ꓕꓱ ꓡꓱ ꓠꓲꓹ ꓟ ꓗꓪ ꓓꓴꓽ ꓙ ꓔ ꓡꓯ꓿ ꓬꓳ-ꓦ ꓕꓳ 1 ꓕꓱ 29 ꓝꓲꓸ ꓗꓪ ꓗꓳ ꓡꓱ ꓔꓲ ꓖꓶ ꓢꓴ ꓬꓳ-ꓦ ꓠꓲ ꓢꓷꓸ ꓙ ꓟꓳ ꓙ ꓟ ꓬꓰ-ꓢꓴ ꓬꓲ ꓔꓯ ꓡ ꓟ ꓬꓳ-ꓦ ꓟꓳ ꓗꓷ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ꓿ ꓮ ꓠꓬ ꓬꓰ-ꓢꓴ ꓟꓲ ꓠꓯ ꓗꓪ ꓦꓵꓻ ꓡ ꓟ ꓕꓱ ꓟ ꓠꓬ ꓟꓲ ꓠꓯ ꓡ ꓞꓳ ꓔꓯ ꓝꓴꓲ ꓗꓪ ꓐꓰ ꓚꓬꓴ ꓣꓴ ꓠꓹ ꓟ ꓫꓴꓹ ꓠꓹ ꓟ ꓝꓴꓲ ꓟꓯꓻ ꓙ ꓠꓹ ꓟ ꓣꓴ ꓦ ꓠꓹ ꓟ ꓡ ꓡꓳ꓿ ꓦ ꓡꓱ ꓐꓳ ꓓꓴ ꓓꓽ ꓟ ꓠꓲꓹ ꓗꓪ ꓫꓵ ꓓꓴ ꓓꓽ ꓟ ꓥꓳ꓿ ꓬꓲꓼ ꓤ ꓬꓲꓼ ꓤ ꓐꓴ ꓮ ꓕꓱ ꓟ ꓢ ꓘꓶꓽ ꓕꓲ ꓘꓶꓽ ꓝꓮꓲ ꓡꓲ ꓘꓶꓽ ꓕꓲ ꓘꓶꓽ ꓗꓪ ꓐꓯ ꓥꓳ꓿ ꓡꓲ ꓘꓶꓽ ꓕꓲ ꓘꓶꓽ ꓗꓪ ꓠꓬ ꓢꓯꓼ ꓟꓬ ꓬꓲ ꓚꓰ ꓥ ꓟ ꓟꓳꓸ ꓖꓶ ꓠꓹ ꓟ ꓦꓵꓻ ꓡ ꓡꓳ꓿ ꓬꓲꓼ ꓤ ꓬꓲꓼ ꓤ ꓐꓴ ꓬꓳ-ꓦ ꓕꓳ 3 ꓕꓱ 17 ꓝꓲꓸ ꓗꓪ ꓪꓴ-ꓢ ꓡꓰ ꓬꓲ ꓮ ꓐꓲ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓞꓳ ꓤ ꓢꓯꓼ ꓟꓬ ꓝꓸ ꓟꓶ ꓠꓹ ꓟ ꓥ ꓡꓳ ꓐꓯˍ ꓡꓳ꓿ ꓬꓲꓼ ꓤ ꓠꓬꓲ ꓤ ꓐꓴ꓿ ꓮ ꓠꓯ ꓢꓯꓼ ꓟꓬ ꓬꓲ ꓚꓰ ꓥ ꓠꓬ ꓢꓯꓼ ꓟꓬ ꓢꓲ ꓒꓽ ꓥ ꓟ ꓟꓳꓸ ꓖꓶ ꓠꓹ ꓟ ꓟꓲ ꓠꓯ ꓗꓪ ꓦꓵꓻ ꓡ ꓟ ꓥꓳ꓿ ꓬꓰ-ꓢꓴ ꓟꓲ ꓠꓯ ꓗꓪ ꓟꓽ ꓦꓵꓻ ꓡ ꓚꓰ ꓥꓳ ꓐꓯ ꓠꓬ ꓢꓯꓼ ꓟꓬ ꓬꓲ ꓚꓰ ꓢꓲ ꓒꓽ ꓥ ꓢꓯꓼ ꓟꓬ ꓢꓲ ꓒꓽ ꓬꓲ ꓚꓰ ꓣꓳ ꓟꓽ ꓢꓷꓸ꓿ ꓬꓰ-ꓢꓴ ꓟꓲ ꓠꓯ ꓗꓪ ꓦꓵꓻ ꓡ ꓢꓲ ꓠꓬꓲ ꓬꓲ ꓶꓼ ꓓꓳ ꓫꓱꓹ ꓓꓳ ꓟꓬꓱꓽ ꓬꓰ ꓡ ꓟ ꓗꓪ ꓐꓰ ꓚꓵ ꓚꓵ ꓬꓰ-ꓢꓴ ꓠꓬ ꓖꓳ ꓕꓯ ꓡꓰ ꓐꓯ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓟꓲ ꓠꓯ ꓞꓳ ꓤ ꓢꓯꓼ ꓟꓬ ꓝꓸ ꓟꓶ ꓠꓹ ꓟ꓿ ꓖꓳ ꓟ ꓐꓳ ꓠꓬꓲ ꓠꓬꓲ ꓮꓽ ꓢꓳ ꓐꓯ ꓟ ꓡꓰ ꓐꓰ ꓬꓰ-ꓢꓴ ꓠꓬ ꓝꓲꓸ ꓙꓳ ꓢꓴ ꓔꓯ ꓧꓪ ꓡ ꓟ ꓕꓱ ꓟ ꓠꓬ ꓢꓯꓼ ꓟꓬ ꓝꓸ ꓖꓶ ꓠꓹ ꓟ ꓥꓳ꓿ ꓢꓯꓼ ꓟꓬ ꓬꓲ ꓚꓰ ꓔꓯ ꓢꓷꓸ ꓡꓰ ꓠꓹ ꓟ ꓥꓳ꓿ ꓢꓯꓼ ꓟꓬ ꓚꓰ ꓔꓯ ꓝꓸ ꓟꓶ ꓠꓹ ꓟ ꓥꓳ꓿ ꓬꓳ-ꓦ ꓕꓳ 15 ꓕꓱ ꓗꓪ ꓥꓪ ꓠꓬ ꓛꓱꓼ ꓡꓰ ꓚ ꓥꓳ ꓐꓯˍ ꓟ ꓥ꓿ ꓬꓲ ꓚ ꓗꓪ ꓠꓴꓽ ꓞꓹ ꓟ ꓮꓽ ꓚꓵ ꓠꓬ ꓬꓲ ꓢꓶꓽ ꓓꓱꓼˍ ꓐꓯ ꓠꓲꓹ ꓫꓵˍ ꓟ ꓠꓬ ꓢꓯꓼ ꓟꓬ ꓝꓸ ꓟꓶˍ ꓕꓯ ꓢꓯꓼ ꓟꓬ ꓔꓯ ꓝꓸ ꓪ ꓡꓰ ꓢꓯꓼ ꓟꓬ ꓔꓯ ꓕꓲ ꓡꓰ꓿ ꓮ ꓡꓲ ꓬꓰ-ꓢꓴ ꓦꓵꓻ ꓡ ꓟ ꓕꓱ ꓟ ꓠꓬ ꓠꓬꓲꓸ ꓠꓬꓲ ꓣꓳ ꓐꓱ ꓶ ꓠꓬ ꓮꓽ ꓘꓶꓸ ꓠꓲꓹ ꓒꓴ ꓗꓹ ꓛꓲˍ ꓟ ꓘꓴꓻ ꓣꓴ ꓠ ꓗꓹ ꓟ ꓘꓴꓻ ꓣꓴ ꓒꓵꓽˍ ꓟ ꓶꓼ ꓓꓳ ꓫꓱꓹ ꓓꓳ ꓥ ꓟ ꓔꓯ ꓠꓬꓲꓸ ꓠꓬꓲ ꓣꓳ ꓮ ꓡꓲ ꓕꓲ ꓥ ꓟꓲ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓟ ꓐꓳ ꓠꓴ ꓠꓬꓲ ꓬꓲ ꓗꓪ ꓐꓰ ꓟꓲ ꓠꓯ ꓞꓳ ꓤ ꓔꓯ ꓢꓯꓼ ꓟꓬ ꓝꓸ ꓟꓶ ꓠꓹ ꓟ ꓥ ꓟ ꓑꓳꓸ ꓓꓴ ꓠꓬꓲ ꓬꓰ-ꓢꓴ ꓠꓬ ꓟꓲ ꓠꓯ ꓗꓪ ꓦꓵꓻ ꓡ ꓟ ꓪꓴ-ꓢ ꓬꓲ ꓮ ꓐꓲ ꓠꓬ ꓢꓯꓼ ꓟꓬ ꓬꓲ ꓚꓰ ꓥ ꓡꓳ ꓐꓯˍ ꓟ ꓣꓳ ꓠꓲꓹ ꓟ ꓗꓪ ꓓꓴꓽ ꓙꓽ ꓔ ꓡꓯ꓿ ꓝꓮꓲ ꓟꓽ ꓢꓲ ꓬꓰ-ꓢꓴ ꓡꓰ ꓮ ꓡꓲ ꓐꓯˍ ꓬꓰ-ꓢꓴ ꓗꓪ ꓐꓰ ꓟꓽ ꓥ ꓠꓬ ꓢꓯꓼ ꓟꓬ ꓝꓸ ꓟꓶˍ ꓟ ꓟꓽ ꓙꓳ ꓐꓯˍ ꓡꓳ꓿ ꓖꓳ ꓟ ꓠꓬ ꓝꓲ ꓓꓴ ꓕꓳ 4 ꓕꓱ 12 ꓝꓲꓸ ꓗꓪ ꓙꓲ-ꓢꓴ ꓠꓬ ꓙꓲ-ꓢꓴ ꓬꓰ-ꓢꓴ ꓠꓬ ꓢꓯꓼ ꓟꓬ ꓬꓲ ꓚꓰ ꓥ ꓟ ꓟꓳꓸ ꓖꓶ ꓡ ꓟ ꓕꓱ ꓗꓪ ꓥ ꓟꓲ ꓡꓳꓸ ꓟꓳˍ ꓥ ꓥ꓿ ꓬꓰ-ꓢꓴ ꓗꓪ ꓐꓰ ꓟꓽ ꓥ ꓠꓬ ꓢꓯꓼ ꓟꓬ ꓝꓸ ꓟꓶˍ ꓟ ꓟꓽ ꓙꓳ꓿ ꓮ ꓡꓲ ꓠꓬꓲ ꓬꓰ-ꓢꓴ ꓠꓬ ꓮ ꓡꓲ ꓥ ꓟꓲ ꓕꓲ ꓞꓲꓼ ꓕꓲ ꓔ ꓟ ꓕꓲ ꓞꓲꓼ ꓕꓲ ꓑ ꓟ ꓢꓯꓼ ꓟꓬ ꓬꓲ ꓚꓰ ꓢꓲ ꓒꓽ ꓥ ꓟ ꓣꓳ ꓔꓯ ꓬꓰ-ꓢꓴ ꓗꓪ ꓐꓰ ꓣꓳ ꓔꓯ ꓟꓳꓸ ꓖꓶ ꓡꓳ꓿ ꓠꓬꓲꓸ ꓠꓬꓲ ꓣꓳ ꓕꓲ ꓜꓴꓻ ꓟ ꓥ ꓟꓲ ꓘꓳ ꓣꓴ ꓙꓲ ꓟꓶ ꓟ ꓥ ꓳ꓿ ꓖꓳ ꓟ ꓑꓳꓸ ꓠꓬꓲ ꓠꓬꓲꓸ ꓠꓬꓲ ꓟꓴꓽ ꓗꓪ ꓠꓯꓸ ꓘꓪ ꓞꓳ ꓤ ꓗꓳ ꓡꓳ ꓗꓪ ꓣꓳ ꓢꓯꓼ ꓟꓬ ꓝꓸ ꓟꓶ ꓠꓹ ꓟ ꓠꓱꓸ ꓐꓯꓼ ꓮꓸ ꓫꓵ ꓟꓬꓱꓽˍ ꓟꓲ ꓟꓽ ꓖꓶ ꓔ ꓐꓯˍ ꓡꓳ꓿ ꓠꓴ ꓠꓬ ꓬꓲ ꓔꓯ ꓙꓲ-ꓢꓴ ꓥ ꓠꓬ ꓬꓰ-ꓢꓴ ꓟꓲ ꓖꓶ ꓐꓯˍ ꓟ ꓬꓰ-ꓢꓴ ꓙꓲ-ꓢꓴ ꓕꓱ ꓕꓲ ꓣꓳ ꓠꓬ ꓢꓯꓼ ꓟꓬ ꓢꓲ ꓒꓽ ꓢꓯꓼ ꓟꓬ ꓬꓲ ꓚꓰ ꓥ ꓟ ꓖꓳ ꓕꓯ ꓡꓰ ꓟꓸ ꓖꓶ ꓔ ꓟ ꓥꓳ꓿ ꓟꓴꓽ ꓗꓪ ꓝꓲ ꓓꓴ ꓗꓪ ꓐꓰ ꓟꓲ ꓠꓯ ꓗꓪ ꓢꓷꓸ ꓙ ꓟꓳ ꓙ ꓡ ꓟ ꓥꓳ꓿ ꓟꓴꓽ ꓗꓪ ꓝꓲ ꓓꓴ ꓡꓰ ꓮꓸ ꓔꓲꓽ ꓗꓹ ꓛꓲ ꓟ ꓓꓴ ꓐꓯ ꓟꓸ ꓖꓶ ꓡ ꓟ ꓠꓬ ꓬꓰ-ꓢꓴ ꓙꓲ-ꓢꓴ ꓕꓱ ꓕꓲ ꓣꓳ ꓥꓳ ꓐꓯ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓝꓮꓲ ꓟꓽ ꓞꓲ ꓬꓳ-ꓦ ꓕꓳ 11 ꓕꓱ 25 ꓝꓲꓸ ꓗꓪ ꓡꓰ ꓐꓯ ꓥꓪ ꓠꓽ ꓢꓯꓸ ޔꯦ ꓡ ꓟ ꓐꓰ ꓢꓯꓼ ꓟꓬ ꓥ ꓡꓳ꓿ ꓥꓪ ꓔꓯ ꓙꓲ ꓢꓴ ꓠꓬ ꓫꓵꓻˍ ꓟꓲ ꓢꓯꓸ ޔꯦ ꓡ ꓥꓳ ꓐꓯˍ ꓡꓳ꓿ ꓬꓰ-ꓢꓴ ꓟꓲ ꓠꓯ ꓗꓪ ꓦꓵꓻ ꓡ ꓗꓷ ꓟ ꓑꓶꓸ ꓓꓴ꓾ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ꓾ ꓬꓰ-ꓢꓴ ꓣꓳ ꓐꓱ ꓶ ꓢꓯꓸ ޔꯦ ꓡ ꓗꓷ ꓟ ꓑꓶꓸ ꓓꓴ ꓠꓬꓲꓸ ꓠꓬꓲ ꓫꓬꓹ ꓧꓪ ꓤ ꓐꓴ ꓣꓳ ꓕꓲ ꓜꓴꓻ ꓟ ꓫꓵꓻˍ ꓟ ꓔꓯ ꓙꓳ ꓟꓽ ꓛꓳ꓿ ꓫꓵꓻˍ ꓟ ꓔꓯ ꓙꓳ ꓟꓽ ꓛꓳ꓿ ꓮ ꓟꓯ꓿ ꓫꓵꓻˍ ꓟ ꓔꓯ ꓙꓲ-ꓢꓴ ꓡꓰ ꓧꓪ ꓡꓰꓳ꓿ ꓫꓵꓻˍ ꓟ ꓕꓱ ꓟ ꓗꓪ ꓐꓰ ꓣꓳ ꓡꓲꓹ ꓙꓰ ꓟꓶ ꓢꓴ ꓒꓬꓱꓼ ꓡꓳ꓿ ꓮꓽ ꓘꓶꓸ ꓠꓲꓹ ꓘꓪ ꓫꓵꓻ ꓓꓴ ꓥꓳ꓿ ꓖꓳ ꓟ ꓑꓳꓸ ꓠꓬꓲ ꓠꓬꓲꓸ ꓠꓬꓲ ꓬꓰ-ꓢꓴ ꓠꓬ ꓟ-ꓕꓲ-ꓕꓳ 28 ꓕꓱ 1 ꓝꓲꓸ ꓗꓪ ꓐꓰ ꓚꓳ ꓐꓳ ꓡꓳꓸ ꓠꓬ ꓕꓯ ꓠꓽ ꓦꓬꓼ ꓠꓬꓲ ꓗꓳꓸ ꓗꓷ ꓢꓲ ꓫꓵꓽ ꓠꓬꓲ ꓟ ꓬꓲ ꓪꓴꓸ ꓕꓲ ꓠꓬꓲ ꓗꓪ ꓢꓯꓸ ޔꯦ ꓡ ꓟ ꓥꓳ꓿ ꓬꓲꓼ ꓤ ꓬꓲꓼ ꓤ ꓐꓴ ꓕꓱ ꓟ ꓠꓬ ꓣꓳ ꓠꓬꓲꓸ ꓠꓬꓲ ꓦ ꓡꓱ ꓢꓴ ꓟꓲ ꓠꓯ ꓡ ꓞꓳ ꓐꓴ ꓥꓳ ꓡꓳꓸ ꓓꓴ ꓓꓽ ꓟ ꓬꓲ ꓚꓰꓼ ꓓꓽ ꓟ ꓥ ꓡꓳ꓿ ꓬꓲꓼ ꓤ ꓬꓲꓼ ꓤ ꓐꓴ ꓮ ꓠꓬ ꓠꓬꓲꓸ ꓠꓬꓲ ꓣꓳ ꓮꓽ ꓙꓵ ꓠꓬ ꓢꓯꓼ ꓟꓬ ꓬꓲ ꓚꓰꓼ ꓔꓯ ꓝꓸ ꓟꓶ ꓡꓰ ꓢꓴ ꓥ ꓟ ꓑꓶꓸ ꓓꓴ ꓕꓱ ꓟ ꓕꓯꓽ ꓢꓲ ꓗꓪ ꓩ ꓫꓵˍ ꓟ ꓕꓱ ꓟ ꓕꓯꓽ ꓢꓲ ꓗꓪ ꓦ ꓡꓱ ꓐꓳˍ ꓟ ꓠꓱꓸ ꓐꓯ ꓟꓽ ꓙꓳ꓿ ꓠꓱꓸ ꓐꓯ ꓬꓲ ꓟꓬꓱ ꓢꓯꓼ ꓟꓬ ꓝꓸ ꓟꓶˍ ꓟ ꓟꓬꓱ ꓠꓱꓸ ꓐꓯ ꓟꓽ ꓖꓶ ꓔ ꓐꓯˍ ꓟ ꓥ ꓟꓲ ꓣꓳ ꓮꓽ ꓙꓵ ꓢꓴ ꓪꓴ-ꓢ ꓐꓯ ꓘꓶ ꓗꓪ ꓐꓰ ꓣꓳ ꓔꓯ ꓟꓸ ꓖꓶ ꓡ ꓟ ꓗꓪ ꓐꓰ ꓣꓳˍ ꓟꓲ ꓙꓽ ꓜꓲꓼˍ ꓥꓳ꓾ ꓣꓳˍ ꓟꓲ ꓢꓷꓸˍ ꓥꓳ꓿ ꓮ ꓡꓲ ꓠꓬꓲ ꓡꓯꓼ ꓫꓵ ꓬꓲꓼ ꓠꓬꓲꓸ ꓖꓶ ꓠꓲꓹ ꓫꓵ ꓢꓯꓼ ꓟꓬ ꓬꓲ ꓚꓰꓼ ꓔꓯ ꓢꓯꓼ ꓟꓬ ꓢꓲ ꓒꓽ ꓔꓯ ꓮ ꓟ ꓥ ꓟꓲ ꓕꓽ ꓐꓲꓽ ꓩꓴ ꓗꓷ ꓕꓽ ꓧꓹ ꓗꓷ ꓥ꓿ ꓢꓯꓼ ꓟꓬ ꓬꓲ ꓚꓰꓼ ꓔꓯ ꓟꓽ ꓚ ꓞꓹ ꓢꓯꓼ ꓟꓬ ꓬꓲ ꓚꓰꓼ ꓔꓯ ꓧꓹ ꓗꓷ ꓥꓳ ꓐꓯ ꓠꓬ ꓠꓬꓲꓸ ꓠꓬꓲ ꓣꓳˍ ꓡꓰ ꓠꓻ ꓬꓰˍ ꓥꓳ꓿ ꓬꓲꓼ ꓤ ꓬꓲꓼ ꓤ ꓐꓴ ꓮ ꓟ ꓑꓳꓸ ꓓꓴ ꓠꓬꓲ ꓬꓰ-ꓢꓴ ꓠꓬ ꓚꓵ ꓚꓵ ꓢꓯꓸ ޔꯦ ꓡ ꓟ ꓢꓲ ꓒꓽ ꓢꓯꓼ ꓟꓬ ꓥꓳ꓿ ꓬꓲ ꓔꓯ ꓙꓲ ꓢꓴ ꓮꓽ ꓟ ꓥ ꓟꓲ ꓫꓵꓻ ꓗꓷ ꓡꓰ ꓡ ꓐꓯˍ ꓟꓲ ꓞꓲꓹ ꓟꓽ ꓛꓳ ꓓꓴꓽ ꓙꓽ ꓫꓸ ꓟꓽ ꓛꓳ꓿ ꓦꓬꓼ ꓠꓬꓲ ꓬꓲ ꓙꓵꓹ ꓬꓲ ꓪꓰ ꓡ ꓑꓲ ꓡ ꓕꓯ ꓮꓽ ꓟ ꓡꓱꓼ ꓜꓴ ꓗꓪ ꓐꓰ ꓮꓽ ꓟ ꓢꓯꓸ ޔꯦ ꓡ ꓥꓳ꓿ ꓣꓳ ꓢꓲ ꓒꓽ ꓬꓰ-ꓢꓴ ꓙꓲ-ꓢꓴ ꓐꓽ ꓡ ꓟꓴ ꓢꓲ ꓘꓴ ꓡ ꓕꓯ ꓠꓬ ꓮꓽ ꓟ ꓬꓲ ꓔꓯ ꓙꓲ ꓢꓴ ꓠꓬ ꓮꓽ ꓟ ꓡꓱꓼ ꓜꓴ ꓗꓪ ꓐꓰ ꓮꓽ ꓟ ꓢꓯꓸ ꯌꯦ ꓡ ꓥꓳ꓿ ꓕꓯ ꓠꓬꓲꓸ ꓠꓬꓲ ꓕꓱ ꓟ ꓠꓬ ꓣꓳ ꓥꓳ ꓡꓳꓸ ꓓꓴ ꓓꓽ ꓟ ꓬꓲ ꓚꓰꓼ ꓓꓽ ꓟ ꓥꓳ꓿ ꓢꓯꓸ ꓬꓲꓼ ꓡ ꓟ ꓥ ꓶꓼ ꓓꓳ ꓫꓱꓹ ꓓꓳ ꓬꓲ ꓚꓰ ꓠꓬ ꓢꓯꓸ ꓬꓲꓼ ꓡ ꓟ ꓢꓯꓸ ꓟꓬ ꓬꓲ ꓚꓰ ꓥ ꓟ ꓣꓳ ꓔꓯ ꓪꓴ-ꓢ ꓐꓯ ꓘꓶꓽ ꓗꓪ ꓐꓰ ꓫꓬꓼ ꓫꓬꓼ ꓐꓰ ꓖꓳ ꓡꓱ ꓟꓸ ꓖꓶ ꓔ ꓥ꓿ ꓖꓳ ꓟ ꓑꓳꓸ ꓓꓴ ꓠꓬꓲ ꓡꓲ ꓘꓶꓽ ꓓꓰꓽ ꓘꓶꓽ ꓗꓪ ꓢꓯꓼ ꓟꓬ ꓬꓲ ꓚꓰ ꓥ ꓟ ꓟꓳꓸ ꓖꓶ ꓠꓹ ꓟ ꓢꓯꓼ ꓟꓬ ꓢꓲ ꓒꓽ ꓥ ꓟ ꓟꓳꓸ ꓖꓶ ꓠꓹ ꓟ ꓟꓲ ꓠꓯ ꓗꓪ ꓦꓵꓻ ꓡ ꓗꓷꓳ꓿ ꓝꓮꓲ ꓕꓱ ꓟ ꓥꓪ ꓘꓶꓽ ꓕꓲ ꓘꓶꓽ ꓬꓲ ꓟꓶꓽ ꓕꓲ ꓘꓶꓽ ꓥꓳ꓿ ꓬꓳ-ꓦ ꓕꓳ 14 ꓕꓱ 6 ꓝꓲꓸ ꓗꓪ ꓕꓱ ꓟ ꓣꓳ ꓕꓯ ꓟꓲ ꓕꓯ ꓵ ꓔꓬ ꓟ ꓥꓳ꓿ ꓟꓴꓽ ꓗꓪ ꓗꓪ ꓙꓰ ꓠꓹ ꓟ ꓙ ꓖꓴ ꓟꓳꓸ ꓖꓶ ꓠꓹ ꓟ ꓦꓵꓻ ꓡ ꓡꓳ꓿ ꓗꓳꓸ ꓡ ꓟ ꓗꓪ ꓮꓽ ꓠꓱ ꓟ ꓦꓬꓼ ꓠꓬꓲ ꓗꓪ ꓔ ꓑꓳꓸ ꓔ ꓑꓳꓸ ꓣꓳ ꓒꓵꓽ ꓒ ꓚꓲ ꓒ ꓗꓪ ꓐꓰ ꓓꓵꓽ ꓙ ꓠꓬꓲ ꓕꓯ ꓟꓲ ꓠꓯ ꓡ ꓞꓳ ꓠꓬ ꓙꓰ ꓠꓹ ꓟ ꓬꓲ ꓒꓲꓼ ꓠꓬ ꓕꓲ ꓒꓲꓼ ꓙꓳ꓿ ꓮ ꓡꓲ ꓗꓪ ꓥ ꓛꓬꓻ ꓟꓴꓽ ꓗꓪ ꓥꓳ꓿ ꓖꓳ ꓡꓱ ꓥ ꓟꓲ ꓠꓬꓲꓸ ꓠꓬꓲ ꓬꓰ-ꓢꓴ ꓙꓲ-ꓢꓴ ꓪꓴ-ꓢ ꓬꓲ ꓐꓰ ꓟꓲ ꓠꓯ ꓗꓪ ꓦꓵꓻ ꓡ ꓗꓷ ꓟ ꓗꓪ ꓐꓰ ꓠꓬꓲꓸ ꓠꓬꓲ ꓟꓴꓽ ꓗꓪ ꓗꓪ ꓙꓰ ꓠꓹ ꓟ ꓙ ꓖꓴ ꓣꓳ ꓔꓯ ꓟꓳꓸ ꓖꓶ ꓡꓳ꓿ ꓬꓳ-ꓦ ꓕꓳ 14 ꓕꓱ 6 ꓝꓲꓸ ꓗꓪ ꓡꓰ ꓐꓯ ꓬꓰ-ꓢꓴ ꓡꓰ ꓬꓲ ꓔꓯ ꓐꓯ ꓔ ꓟ ꓥ꓾ ꓥꓪ ꓠꓽ ꓙ ꓖꓴ ꓐꓰ ꓔꓱꓹ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ꓿ ꓮ ꓠꓯ ꓔꓯ ꓗꓪ ꓗꓷ ꓫꓬꓼ ꓫꓬꓼ ꓖꓳ ꓠꓬꓲ ꓠꓬꓲꓸ ꓠꓬꓲ ꓟꓴꓽ ꓗꓪ ꓗꓪ ꓙꓰ ꓠꓹ ꓟ ꓙ ꓖꓴ꓾ ꓟꓴꓽ ꓗꓪ ꓗꓪ ꓛꓲ ꓠꓹ ꓟ꓾ ꓟꓴꓽ ꓗꓪ ꓗꓪ ꓑꓲ ꓠꓹ ꓟ ꓙ ꓖꓴ꓾ ꓮꓽ ꓟ ꓡꓰ ꓟꓳꓸ ꓖꓶ ꓡ ꓪ꓾ ꓮꓽ ꓟ ꓡꓰ ꓟꓸ ꓖꓶ ꓡ ꓪ꓿ ꓬꓰ-ꓢꓴ ꓙꓲ-ꓢꓴ ꓗꓪ ꓐꓰ ꓟꓳꓸ ꓖꓶ ꓡꓳ꓿ ꓥꓪ ꓠꓬ ꓔꓱꓹ ꓟ ꓥꓳ꓾ ꓥꓪ ꓠꓬ ꓢꓯꓼ ꓟꓬ ꓥꓳ꓿ ꓮ ꓡꓲ ꓠꓬꓲ ꓟꓴꓽ ꓗꓪ ꓗꓪ ꓙꓰ ꓠꓹ ꓟ ꓙ ꓖꓴ ꓠꓬ ꓬꓰ-ꓢꓴ ꓕꓲ ꓕꓲ ꓣꓳ ꓡꓰ ꓥꓳ꓿ ꓬꓰ-ꓢꓴ ꓔꓯ ꓙꓲ ꓢꓲ ꓘꓳ ꓣꓴ ꓟꓶ ꓢꓴ ꓥ ꓔ ꓑꓳꓸ ꓠꓬ ꓮ ꓡꓲ ꓥ ꓟꓲ ꓮꓽ ꓟ ꓔꓬ ꓗꓪ ꓑꓲ ꓬꓰ ꓐꓹ ꓐ ꓪꓴ-ꓢ ꓔꓬ ꓗꓪ ꓛꓲ ꓬꓰ ꓥꓳ ꓑꓲ ꓬꓰ ꓥꓳ ꓐꓯ ꓟ ꓙꓳ ꓠꓲꓹ ꓟ ꓗꓪ ꓖꓳ ꓡꓱ ꓓꓵꓽ ꓙ ꓔ ꓡꓯ꓿ ꓬꓰ-ꓢꓴ ꓗꓪ ꓐꓰ ꓟꓽ ꓥ ꓠꓬ ꓮ ꓡꓲ ꓥ ꓟꓲ ꓟꓴꓽ ꓗꓪ ꓗꓪ ꓠꓬ ꓛꓲ ꓟꓽ ꓓ꓿ ꓣꓳ ꓥ ꓟꓲ ꓕꓱ ꓡꓱ ꓙꓽ ꓙ ꓥꓳ꓿ ꓬꓳ-ꓦ ꓕꓳ 10 ꓕꓱ 9 ꓝꓲꓸ ꓗꓪ ꓠꓬ ꓥꓪ ꓠꓽ ꓗꓹ ꓘꓶꓽ ꓥꓳ꓾ ꓥꓪ ꓗꓪ ꓐꓰ ꓓꓴꓽ ꓡ ꓢꓴ ꓢꓯꓼ ꓟꓬ ꓝꓸ ꓟꓶ ꓥꓳ꓿ ꓮ ꓠꓯ ꓕꓲ ꓗꓪ ꓗꓷ ꓫꓬꓼ ꓫꓬꓼ ꓓꓰ ꓟꓴꓽ ꓗꓪ ꓗꓪ ꓙꓰ ꓠꓹ ꓟ ꓗꓹ ꓘꓶꓽ ꓟꓲ ꓥꓳ꓿ ꓬꓰ-ꓢꓴ ꓗꓪ ꓐꓰ ꓓꓴꓽ ꓡ ꓢꓴ ꓢꓯꓸ ꓡꓰ ꓪꓴ-ꓢ ꓠꓲ ꓥ ꓟꓲ ꓣꓳ ꓔꓯ ꓘꓴꓻ ꓣꓴ ꓥꓳ ꓐꓯ ꓟ ꓗꓳ ꓐꓳ ꓕꓱ ꓡꓱ ꓝꓸ ꓢꓲ ꓣꓳ ꓓꓵꓽ ꓙ ꓠꓬꓲ ꓕꓯ ꓫꓬꓼ ꓫꓬꓼ ꓐꓰ ꓣꓳ ꓕꓱ ꓡꓱ ꓡꓳꓸ ꓟꓳ ꓥ꓿ ꓬꓲꓼ ꓤ ꓠꓬꓲ ꓤ ꓐꓳ ꓖꓳ ꓟ ꓐꓳ ꓠꓴ ꓠꓬꓲ ꓬꓰ-ꓢꓴ ꓠꓬ ꓟꓴꓽ ꓗꓪ ꓗꓪ ꓙꓰ ꓠꓹ ꓟ ꓙ ꓖꓴ ꓟꓲ ꓥ ꓢꓲ ꓛꓲ ꓠꓹ ꓟ ꓗꓹ ꓘꓶꓽ ꓟꓲ ꓥꓳ ꓐꓯ ꓟ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓝꓮꓲ ꓟꓽ ꓞꓲ ꓬꓲ ꓟꓶꓽ ꓗꓪ ꓬꓰ-ꓢꓴ ꓡꓰ ꓬꓴ-ꓔꓯ ꓮ ꓡꓲ ꓟꓸ ꓖꓶ꓾ ꓬꓳ-ꓦ ꓕꓳ 14 ꓕꓱ 1 ꓝꓲꓸ 3 ꓝꓲꓸ ꓗꓪ ꓮ ꓕꓯ ꓟꓲ ꓕꓯ ꓣꓳ ꓑ ꓙꓽ ꓟ ꓟꓸ ꓟꓲ ꓝꓲꓸ ꓥꓳ꓿ ꓣꓳ ꓐꓱ ꓶ ꓔꓬ ꓖꓴ ꓙꓽ ꓖꓶ ꓠꓹ ꓟ ꓟꓴꓽ ꓗꓪ ꓗꓪ ꓥꓪ ꓓꓯ ꓙꓰˍ ꓟ ꓕꓱ ꓟ ꓠꓬ ꓠꓴ ꓪꓽ ꓐꓱ ꓶ ꓔꓬ ꓖꓴ ꓙꓽ ꓖꓶˍ ꓥꓳ ꓐꓰ ꓣꓳ ꓔꓯ ꓫꓬ ꓫꓬ ꓐꓰ ꓕꓱ ꓡꓰ ꓟꓸ ꓖꓶ ꓡ ꓡꓳ꓿ ꓗꓳꓸ ꓡ ꓟ ꓗꓪ ꓠꓬ ꓝꓲ ꓓꓴ ꓐꓴ ꓔꓯ ꓥ꓿ ꓖꓳ ꓕꓯ ꓟ ꓦꓬꓼ ꓠꓬꓲ ꓗꓪ ꓫꓬ ꓫꓬ ꓐꓰ ꓬꓲ ꓪꓽ ꓔꓯ ꓟꓸ ꓖꓶ ꓔꓲ ꓬꓰˍ ꓡꓳ꓿ ꓠꓲꓹ ꓟ ꓟꓽ ꓫꓸ ꓠꓹ ꓟ ꓥ꓾ ꓩꓸ ꓫꓵ ꓠꓹ ꓟ꓾ ꓦ ꓡꓱ ꓐꓳ ꓠꓹ ꓟ꓾ ꓪꓴ-ꓢ ꓔꓯ ꓦ ꓡꓱˍ ꓟ꓾ ꓬꓰ-ꓢꓴ ꓔꓯ ꓦ ꓡꓱˍ ꓟ ꓗꓪ ꓕꓶꓻ ꓡꓰ ꓠꓹ ꓟ ꓬꓲ ꓪꓽ ꓔꓯ ꓕꓶꓻ ꓕꓶꓻ ꓡꓰ ꓦ ꓡꓱ ꓐꓳ ꓐꓳ ꓡꓰ ꓬꓲ ꓪꓽ ꓔꓯ ꓟꓸ ꓖꓶ ꓔꓲ ꓬꓰˍ ꓟ ꓥꓳ꓿ ꓥꓪ ꓠꓬ ꓠꓴ ꓪꓽ ꓕꓲ ꓣꓳ ꓡꓰ ꓕꓲ ꓣꓳ ꓐꓱ ꓶ꓾ ꓮꓽ ꓙꓵ ꓢꓴ ꓐꓱ ꓶ ꓔꓬ ꓖꓴ ꓫꓬꓹ ꓠꓹ ꓟ ꓥꓪ ꓙꓰˍ ꓥꓳ꓿ ꓠꓴ ꓪꓽ ꓔꓯ ꓮꓽ ꓔꓳ ꓔꓳ ꓜꓽ ꓛꓲ ꓡꓰ ꓐꓰ ꓟꓽ ꓡꓳ ꓔ꓿ ꓫꓬꓹ ꓓꓳ ꓡꓰ ꓕꓲ ꓠꓬꓲ ꓗꓪ ꓡꓰ ꓐꓯˍ ꓥꓪ ꓠꓴ ꓪꓽ ꓔꓯ ꓝꓮꓲ ꓡ ꓢꓲ ꓠꓬꓲ ꓥ ꓠꓬ ꓠꓴ ꓪꓽ ꓔꓯ ꓣꓴ ꓖꓶ ꓡ ꓢꓲ ꓥꓪ ꓡꓰ ꓗꓪ ꓔꓬ ꓠꓬ ꓠꓴ ꓪꓽ ꓔꓯ ꓥ ꓟꓲ ꓖꓳ ꓗꓪ ꓔꓬ ꓝꓲˍ ꓥꓳ꓿ ꓠꓬꓲꓸ ꓠꓬꓲ ꓬꓰ-ꓢꓴ ꓟꓲ ꓠꓯ ꓗꓪ ꓟꓽ ꓦꓵ ꓡ ꓥꓳ ꓐꓯ ꓠꓬ ꓠꓬꓲꓸ ꓠꓬꓲ ꓟꓴꓽ ꓗꓪ ꓗꓪ ꓙꓰ ꓠꓹ ꓟ ꓙ ꓖꓴ ꓠꓬ ꓣꓳ ꓟꓽ ꓢꓷ꓿ ꓢꓷꓸˍ ꓟꓲ ꓢꓷꓸ ꓟꓽ ꓐ ꓡ꓿ ꓖꓳ ꓡꓱ ꓥ ꓟꓲ ꓬꓰ-ꓢꓴ ꓟꓲ ꓠꓯ ꓗꓪ ꓦꓵꓻ ꓡ ꓟ ꓐꓰ ꓕꓲ ꓡꓰ ꓬꓰ-ꓢꓴ ꓟꓲ ꓠꓯ ꓗꓪ ꓪꓴꓽ ꓡ ꓢꓲ ꓶꓼ ꓓꓳ ꓫꓱꓹ ꓓꓳ ꓚ ꓖꓶˍ ꓟ ꓗꓪ ꓐꓰ ꓟꓴꓽ ꓗꓪ ꓗꓪ ꓛꓲ ꓠꓹ ꓟ ꓟꓴꓽ ꓗꓪ ꓗꓪ ꓙꓰ ꓠꓹ ꓟ ꓙ ꓖꓴ ꓠꓬꓲꓸ ꓠꓬꓲ ꓬꓰ-ꓢꓴ ꓡꓰ ꓣꓳ ꓔꓯ ꓚ ꓟꓸ ꓖꓶ ꓡꓳ꓿ ꓠꓬꓲꓸ ꓠꓬꓲ ꓪꓴ-ꓢ ꓐꓯ ꓘꓶꓽ ꓗꓪ ꓐꓰ ꓣꓳ ꓢꓷꓸ ꓡꓰꓳ꓿ ꓮ ꓠꓬꓲ ꓠꓬꓲꓸ ꓠꓬꓲ ꓣꓳ ꓙꓲ ꓒꓲꓼ ꓮ ꓡꓲ ꓗꓪ ꓥ ꓟ ꓠꓬꓲꓸ ꓠꓬꓲ ꓣꓳ ꓮꓽ ꓙꓵ ꓢꓴ ꓙꓽ ꓜꓲꓼ ꓡꓰ ꓝꓲ ꓡꓯ ꓐꓰ ꓓꓳ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓟ ꓐꓴ ꓠꓴ ꓬꓰ-ꓢꓴ ꓟꓲ ꓠꓯ ꓗꓪ ꓦꓵꓻ ꓡ ꓟ ꓕꓱ ꓟ ꓠꓽ ꓬꓲ ꓪꓴꓸ ꓕꓲ ꓫꓵꓽ ꓗꓪ ꓠꓬ ꓗꓹ ꓛꓲ ꓟ ꓶꓼ ꓓꓳ ꓫꓱꓹ ꓓꓳ ꓚ ꓖꓶ ꓠꓹ ꓟ ꓥꓳ꓿ ꓠꓬꓲ ꓟ ꓕꓱ ꓟ ꓠꓬ ꓕꓲ ꓟꓲ ꓠꓯ ꓡꓱꓸ ꓟꓲ ꓠꓯ ꓞꓳ ꓤ ꓮꓽ ꓙꓵ ꓔꓯ ꓠꓲꓹ ꓠꓵˍ ꓠꓬꓲ ꓬꓰ-ꓢꓴ ꓟꓲ ꓠꓯ ꓗꓪ ꓦꓵꓻ ꓡ ꓟ ꓥꓳ꓿ ꓢ ꓟ ꓕꓲ ꓟ ꓠꓬ ꓝꓴꓲ ꓙꓳ ꓢꓴ ꓔꓯ ꓚꓬꓴ ꓠꓹ ꓟ ꓟꓲ ꓠꓯ ꓗꓪ ꓦꓵꓻ ꓡ ꓟ ꓥ ꓪ꓿ ꓡꓲ ꓟ ꓕꓲ ꓟ ꓠꓬ ꓢꓯꓼ ꓟꓬ ꓬꓲ ꓚꓰ ꓥ ꓟ ꓢꓯꓼ ꓟꓬ ꓢꓲ ꓒꓽ ꓥ ꓟ ꓟꓳꓸ ꓖꓶ ꓠꓹ ꓟ ꓟꓲ ꓠꓯ ꓗꓪ ꓦꓵꓻ ꓡ ꓗꓷꓳ꓿ ꓝꓮꓲ ꓟꓽ ꓞꓲ ꓬꓲ ꓟꓶꓽ ꓗꓪ ꓠꓬ ꓮꓽ ꓙꓵ ꓢꓴ ꓟꓴꓽ ꓗꓪ ꓗꓪ ꓛꓲ ꓠꓹ ꓟ ꓟꓴꓽ ꓗꓪ ꓗꓪ ꓑꓲ ꓠꓹ ꓟ ꓙ ꓖꓴ ꓗꓹ ꓘꓶꓽ ꓥ ꓟ ꓢꓯꓼ ꓟꓬ ꓥ ꓟ ꓟꓳꓸ ꓖꓶ ꓠꓹ ꓟ ꓬꓰ-ꓢꓴ ꓟꓲ ꓠꓯ ꓗꓪ ꓦꓵꓻ ꓡ ꓗꓷꓳ ꓐꓰ ꓣꓳ ꓮꓽ ꓙꓵ ꓢꓴ ꓠꓲꓹ ꓟ ꓗꓪ ꓓꓴꓽ ꓙꓽ ꓔ ꓢꓲ ꓠꓬꓲ ꓠꓬꓲꓸ ꓠꓬꓲ ꓘꓵꓽ ꓢꓲ ꓟꓽ ꓢꓲ ꓦꓬꓼ ꓠꓬꓲ ꓗꓪ ꓮꓽ ꓙꓵ ꓢꓴ ꓬꓰ-ꓢꓴ ꓔꓯ ꓘꓳ ꓣꓴ ꓢꓲ ꓞꓳ ꓫꓵꓽ ꓤ ꓮ ꓐꓲ ꓔꓯ ꓘꓳ ꓣꓴ ꓢꓲ ꓠꓬꓲ ꓣꓳ ꓐꓱ ꓶ ꓦꓵꓻ ꓡ ꓗꓷ ꓟ ꓮ ꓡꓲ ꓫꓵꓽ ꓬꓲ ꓙꓲ ꓖꓴ ꓙꓳˍ ꓟ ꓮ ꓡꓲ ꓐꓰ ꓣꓳ ꓐꓱ ꓶ ꓦꓵꓻ ꓡ ꓗꓷ ꓟ ꓮꓽ ꓚꓵ ꓔꓯ ꓣꓳ ꓙꓽ ꓜꓲꓼ ꓡꓰ ꓝꓲ ꓢꓲ ꓠꓬꓲ ꓣꓳ ꓠꓲꓹ ꓟ ꓗꓪ ꓥ ꓘꓳ ꓣꓴ ꓢꓲ ꓠꓬꓲ ꓬꓲ ꓔꓯ ꓫꓱꓸ ꓖꓶ ꓪꓴꓸ ꓓꓵ ꓕꓱꓼ ꓓꓴ ꓬꓰ ꓡꓯ꓿ ꓦ ꓐ ꓕꓱ ꓟ ꓗꓪ ꓣꓳ ꓮꓽ ꓟ ꓥ ꓟꓲ ꓪꓴ-ꓢ ꓔꓯ ꓟꓲ ꓓꓳꓽ ꓖꓶ ꓫꓱꓸ ꓖꓶ ꓓꓴ ꓬꓰ ꓡꓯ꓿ ꓬꓰ-ꓢꓴ ꓟꓲ ꓠꓯ ꓗꓪ ꓦꓵꓻ ꓡ ꓟ ꓠꓬ ꓕꓱ ꓟꓬ ꓫꓵꓽ ꓥꓳ ꓣꓳ ꓟꓽ ꓘꓶꓽ ꓛꓲ ꓢꓳ ꓗꓳ ꓣꓳ ꓐꓱ ꓶ ꓟꓲ ꓠꓯ ꓡ ꓞꓳ ꓐꓱ ꓮꓽ ꓘꓶꓸ ꓙꓲ ꓖꓴ ꓙꓳˍ ꓟ ꓢꓯꓼ ꓟꓬ ꓬꓲ ꓚꓰ ꓥ ꓟ ꓣꓳ ꓔꓯ ꓟꓳꓸ ꓖꓶ ꓡ ꓟ ꓐꓰ ꓕꓲ ꓡꓰ ꓣꓳ ꓮꓽ ꓚꓵ ꓢꓴ ꓠꓲꓹ ꓟ ꓗꓪ ꓚꓲ ꓔ ꓢꓲ ꓠꓬꓲ ꓠꓲꓹ ꓒꓴ ꓗꓹ ꓛꓲ ꓠꓬꓲ ꓣꓳ ꓐꓹ ꓐ ꓪꓴ-ꓢ ꓔꓯ ꓟꓲ ꓓꓳꓽ ꓖꓶ ꓓꓴ ꓬꓰ ꓡꓯ ꓐꓯ ꓓꓴ ꓟ ꓥ꓿ ꓠꓬꓲꓸ ꓠꓬꓲ ꓟꓴ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓠꓬ ꓕꓲ ꓟꓬ ꓛꓲ ꓥ ꓪ꓿ ꓪꓽ ꓕꓲ ꓟ ꓘꓴ ꓢꓯꓼ ꓠꓲꓹ ꓣꓳ ꓢꓲ ꓒꓽ ꓔꓯ ꓓꓴꓽ ꓙꓽ ꓡꓯ꓿ ꓟꓲ ꓠꓯ ꓞꓳ ꓤ ꓕꓲ ꓣꓳ ꓡꓰ ꓕꓲ ꓣꓳ ꓔꓯ ꓠꓲꓹ ꓠꓴ ꓙꓽ ꓗꓳ ꓢꓴ ꓥꓪ ꓠꓴꓽ ꓐꓹ ꓐ ꓪꓴ-ꓢ꓾ ꓠꓴ ꓡꓰ ꓚꓰꓼ ꓔ ꓟ ꓟꓲ ꓠꓯ ꓡ ꓞꓳ ꓠꓴ ꓐꓯ ꓘꓶꓽ ꓔꓯ ꓟꓽ ꓒꓵꓽ ꓛꓳ ꓟꓽ ꓠ ꓠꓹ ꓗꓷ ꓡꓰ ꓡ ꓐꓯˍ ꓟꓲ ꓠꓴ ꓠꓬ ꓥꓪ ꓠꓴꓽ ꓔꓯ ꓮꓽ ꓘꓶꓸ ꓠꓲꓹ ꓠꓴ ꓙꓽ ꓗꓳ ꓢꓲ ꓠꓴ ꓳ' ꓟꓶꓽ ꓗꓪ ꓔꓬ ꓟ ꓠꓴ ꓤ ꓔꓲ ꓟꓲ ꓠꓯ ꓗꓪ ꓝꓲ ꓩꓴ ꓡ ꓢꓲ ꓠꓬꓲꓸ ꓠꓬꓲ ꓟꓲ ꓠꓯ ꓗꓪ ꓥꓪ ꓠꓴꓽ ꓐꓱ ꓶ ꓦꓵꓻ ꓡꓳ꓿ ꓠꓬꓲꓸ ꓠꓬꓲ ꓥꓪ ꓠꓴꓽ ꓐꓱ ꓶ ꓦꓵꓻ ꓡ ꓟ ꓮꓸ ꓫꓵ ꓑꓶꓸ ꓓꓴ ꓦꓵꓻ ꓡ ꓐꓰ ꓥꓪ ꓠꓴꓽ ꓠꓴ ꓐꓱ ꓘꓶꓽ ꓗꓪ ꓐꓰ ꓮ ꓔꓲꓸ ꓖꓳ ꓡꓱ ꓓꓵꓽ ꓙꓽ ꓗꓳ꓾ ꓥꓪ ꓕꓳ ꓗꓪ ꓐꓰ ꓓꓵꓽ ꓙꓽ ꓗꓳ꓿ ꓮ ꓡꓲ ꓕꓱ ꓥ ꓟꓲ ꓠꓲꓹ ꓟ ꓗꓪ ꓚꓲꓸ ꓔ ꓢꓲ ꓠꓬꓲ ꓐꓹ ꓐ ꓪꓴ-ꓢ ꓡꓰ ꓠꓴ ꓔꓯ ꓫꓸ ꓟꓳˍ ꓟ ꓠꓴ ꓠꓯꓸꓼ ꓗꓪ ꓮ ꓕꓯˍ ꓟꓲ ꓔꓬ ꓕꓶˍ ꓟ ꓬꓰ-ꓢꓴ ꓙꓲ-ꓢꓴ ꓥꓪ ꓠꓴꓽ ꓐꓱ ꓶ ꓦꓵꓻ ꓡ ꓗꓷ ꓟ ꓦ ꓐ ꓕꓱ ꓟ ꓗꓪ ꓮ ꓡꓲ ꓕꓲ ꓣꓳ ꓥ ꓟꓲ ꓠꓲꓹ ꓒꓴ ꓗꓹ ꓛꓲ ꓠꓬꓲ ꓪꓴ-ꓢ ꓔꓯ ꓫꓸ ꓟꓳ ꓢꓲ ꓪꓴ-ꓢ ꓔꓯ ꓟꓲ ꓓꓳꓽ ꓖꓶ ꓫꓱꓸ ꓖꓶ ꓗꓪ ꓟ ꓤ ꓤ ꓠꓱ ꓐꓳ ꓒꓬꓱꓼ ꓡ ꓝꓲ ꓡꓯ꓿ ꓐꓹ ꓐ ꓪꓴ-ꓢ ꓠꓴ ꓠꓬ ꓢꓯꓼ ꓟꓬ ꓬꓲ ꓚꓰ ꓥꓳ꓿ ꓟꓴꓽ ꓗꓪ ꓗꓪ ꓙꓰ ꓠꓹ ꓟ ꓗꓹ ꓘꓶꓽ ꓙ ꓖꓴ ꓓꓽ ꓟ ꓥꓳ꓿ ꓠꓬꓲꓸ ꓠꓬꓲ ꓥꓪ ꓠꓴꓽ ꓠꓬ ꓖꓳ ꓟ ꓔꓯ ꓛꓳ ꓫꓱꓽ ꓔꓬ ꓢꓴ ꓥ ꓡꓳ꓿ ꓐꓹ ꓐ ꓪꓴ-ꓢ ꓖꓳ ꓠꓬꓲ ꓥꓪ ꓠꓴꓽ ꓢꓯꓸ ꓔꓬ ꓟ ꓦꓬꓼ ꓠꓬꓲ ꓗꓪ ꓮ ꓡꓲ ꓕꓲ ꓣꓳ ꓥ ꓟꓲ ꓐꓶꓽ ꓙ ꓡꓱꓸ ꓓꓴ ꓟꓽ ꓗꓷ ꓡꓰ ꓢꓲ ꓒꓽ ꓙ ꓖꓴ ꓗꓪ ꓔꓬ ꓟ ꓗꓪ ꓙꓲ-ꓢꓴ ꓠꓯꓸꓼ ꓗꓪ ꓔꓬ ꓢꓲ ꓠꓬꓲ ꓚꓵ ꓚꓵ ꓢꓲ ꓒꓽ ꓬꓰ-ꓢꓴ ꓔꓯ ꓟꓳꓻ ꓒꓬꓱꓽ ꓔꓳꓹ ꓟꓬ ꓔꓳꓹ ꓟꓳꓻ ꓠꓹ ꓟ ꓪꓴ-ꓢ ꓔꓯ ꓟꓳꓻ ꓠꓹ ꓟ ꓠꓬꓲꓸ ꓠꓬꓲ ꓥꓪ ꓠꓴꓽ ꓟꓲ ꓠꓯ ꓗꓪ ꓢꓯꓸ ꓔꓬ ꓕꓯ ꓮꓽ ꓟ ꓟꓲ ꓙꓽ ꓖꓶ ꓧꓪꓸ ꓛꓲꓽ ꓢꓲ ꓥꓪ ꓠꓴꓽ ꓢꓯꓸ ꓔꓬ ꓐ ꓡ ꓝꓲ꓿ ꓠꓴ ꓐꓯ ꓘꓶꓽ ꓥꓪ ꓠꓴꓽ ꓮꓽ ꓘꓶꓸ ꓒꓵꓽˍ ꓟ ꓑ ꓙꓽˍ ꓟ ꓬꓰ-ꓢꓴ ꓟꓲ ꓠꓯ ꓗꓪ ꓦꓵꓻ ꓡ ꓟ ꓮ ꓡꓲ ꓫꓵꓽ ꓑꓶꓸ ꓓꓴ ꓦꓵꓻ ꓡ ꓟ ꓬꓲ ꓙꓲ ꓖꓴ ꓮ ꓡꓲ ꓙꓳˍ ꓟ ꓥꓪ ꓠꓴꓽ ꓕꓱ ꓡꓱ ꓓꓵꓽ ꓙꓽ ꓗꓷ ꓕꓯ ꓮ ꓡꓲ ꓕꓲ ꓥ ꓟꓲ ꓠꓲꓹ ꓟ ꓗꓪ ꓚꓰꓼ ꓔ ꓢꓲ ꓠꓬꓲ ꓟꓽ ꓟꓲ ꓡꓰ ꓠꓹ ꓟ ꓠꓴ ꓥꓪ ꓠꓴꓽ ꓮꓽ ꓚꓲꓸ ꓢꓴ ꓠꓲꓹ ꓟ ꓗꓪ ꓔꓳꓹ ꓠꓷꓼ ꓖꓶ ꓡꓯ ꓐꓰ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿